ꓮꓽ ꓙꓵ ꓢꓴ ꓧꓪ ꓧꓪ꓿ ꓠꓬꓲꓸ ꓟꓲ ꓟꓶꓽ ꓘꓶꓽ ꓝꓲꓸ ꓕꓱ ꓟ ꓠꓯꓸꓼ ꓗꓪ ꓣꓳꓽ ꓙꓻ ꓡꓯꓽ ꓘꓳ ꓠꓲꓹ ꓫꓵˍ ꓟ ꓟꓸ ꓟꓲ ꓠꓬ ꓙꓲ-ꓣꓴ-ꓓꓴ ꓡ ꓕꓯ ꓑꓬ ꓠꓬꓹ ꓖꓴ ꓐꓯ ꓢꓲ ꓙꓻ ꓡꓯꓽ ꓘꓳ ꓓꓴ ꓥ ꓪ꓿ ꓙꓲ-ꓣꓴ-ꓓꓴ ꓐꓯˍ ꓟ ꓠꓬ ꓬꓲ ꓫꓵꓹ ꓙꓵꓽ ꓠꓲꓹ ꓟ ꓓꓵꓽ ꓙꓽ ꓪꓴꓽ ꓧꓶ ꓓꓴ ꓙꓳ ꓓꓴ ꓮ ꓡꓲ ꓬꓰ ꓓꓴ ꓥ ꓢꓷꓸ ꓐꓯˍ ꓟ ꓥꓳ ꓡꓳꓸ ꓓꓴ ꓟꓽ ꓙꓳˍ ꓟ ꓦꓬꓼ ꓠꓬꓲ ꓛꓲ ꓡ ꓕꓯ ꓮ ꓡꓲ ꓖꓶ ꓛꓲ ꓡꓲ ꓬꓰ ꓓꓴ ꓟꓽ ꓙꓳ ꓐꓰ ꓐꓯˍ ꓟ ꓦꓬꓼ ꓠꓬꓲ ꓛꓲ ꓡ ꓕꓯ ꓑꓬ ꓠꓬꓹ ꓖꓴ ꓫ ꓑꓬ ꓖꓴ ꓔꓯ ꓟꓳꓸ ꓙ ꓡꓯꓽ ꓘꓳ ꓓꓴ ꓥꓳ꓿ ꓟꓴꓽ ꓗꓪ ꓕꓳ ꓶ 91 ꓕꓱ 1 ꓝꓲꓸ ꓗꓪ ꓐꓰ 7 ꓝꓲꓸ ꓗꓪ ꓛꓲ ꓗꓪ ꓟ ꓟꓸ ꓟꓲ ꓗꓪ ꓐꓰ ꓣꓳ ꓢꓳ ꓙꓰ ꓡꓯ ꓓꓵꓽ ꓙ ꓠꓬꓲ ꓡꓯ꓿ 91 ꓕꓱ 1 ꓝꓲꓸ ꓗꓪ ꓕꓱ ꓡꓱ ꓐꓳ ꓔ ꓡꓳ꓿ ꓪꓴ-ꓢ ꓠꓯꓸꓼ ꓗꓪ ꓔꓬ ꓕꓶˍ ꓟ ꓟꓳꓻ ꓡꓳ ꓬꓰ ꓢꓴ ꓬꓲ ꓛꓬ ꓗꓴꓸ ꓗꓪ ꓔꓬ ꓢꓲ ꓮꓸ ꓫꓵˍ ꓟꓲ ꓬꓰ ꓐ ꓡ ꓢꓴ ꓬꓲ ꓶ ꓥꓳꓽ ꓠꓯꓹ ꓗꓪ ꓔꓬ ꓢꓴ ꓠꓬ ꓬꓲꓼ ꓧꓳꓽ ꓧꓪꓽ ꓔꓯ ꓠꓴ ꓠꓬ ꓥꓪ ꓫ ꓑꓬ ꓖꓴˍ ꓐꓰ ꓥꓪ ꓧꓪꓸ ꓒꓱ ꓥꓪ ꓦ ꓡꓱ ꓖꓴ ꓪꓴ-ꓢ ꓥꓳ ꓐꓰ ꓐꓯˍ ꓥꓳ꓿ ꓮ ꓡꓲꓳ ꓐꓯ ꓠꓬ ꓬꓲ ꓡꓰ ꓚꓵ ꓞꓹ ꓟ ꓪꓴꓻˍ ꓐꓰ ꓥꓶˍ ꓟ ꓠꓻ ꓓꓱꓽ ꓠꓻ ꓧꓶ ꓗꓪ ꓐꓰ ꓠꓴ ꓔꓯ ꓚꓱꓹ ꓓꓳ ꓡ ꓥꓳ꓿ ꓬꓲ ꓓꓳ ꓡꓯꓼ ꓡꓰ ꓠꓴ ꓔꓯ ꓑꓲꓸ ꓔ ꓖꓶˍ ꓥꓳ꓿ ꓬꓲ ꓓꓳ ꓡꓯꓼ ꓠꓯꓸ ꓘꓪ ꓗꓪ ꓠꓴ ꓫ ꓑꓬ ꓖꓴ ꓬꓰˍ ꓥꓳ꓿ ꓬꓲ ꓦ ꓡꓱ ꓐꓳ ꓠꓲꓹ ꓠꓬ ꓠꓴ ꓚꓬ ꓠꓲꓹˍ ꓐꓰ ꓔ ꓙ ꓓꓴ ꓥ ꓡꓳ꓿ ꓢ ꓘꓪ ꓕꓯ ꓟ ꓙꓳ ꓦꓲ ꓓꓴˍ ꓐꓰ ꓟꓳꓼ ꓡꓳ ꓕꓯ ꓐꓶ ꓩꓴ ꓡ ꓟ ꓚꓬ ꓚꓱꓹ ꓔꓯ ꓠꓴ ꓙꓳ ꓟꓽ ꓛꓵ꓿ ꓠꓯ ꓞꓲꓹ ꓟ ꓗꓪ ꓠꓯ ꓔꓬ ꓟ ꓠꓻ ꓓꓱꓽ ꓠꓻ ꓧꓶ ꓔꓯˍ ꓟꓲ ꓠꓴ ꓙꓳ ꓟꓽ ꓛꓵ꓿ ꓟꓳꓼ ꓡꓳ ꓕꓯ ꓟ ꓐꓬ ꓡꓰ ꓓꓴ ꓔꓯˍ ꓟꓲ ꓠꓴ ꓛꓵꓸ ꓟꓽ ꓛꓵ꓿ ꓠꓴ ꓖꓽ ꓙꓬ ꓗꓪ ꓞꓳ ꓤ ꓕꓲ ꓔꓴ ꓐꓱꓽ ꓙꓰ ꓢꓲ ꓠꓴ ꓡꓯꓼ ꓙ ꓗꓪ ꓡ ꓞꓳ ꓕꓲ ꓟꓶꓽ ꓓꓳꓽ ꓡꓰˍ ꓟꓲ ꓠꓴ ꓠꓽ ꓮ ꓡꓲ ꓟꓽ ꓗꓷ ꓡꓰ꓿ ꓞꓳ ꓥꓶ ꓐꓴ ꓔꓯ ꓪꓽ ꓛꓴꓽ ꓚꓱꓹ ꓖꓶˍ ꓟ ꓔꓯ ꓠꓴ ꓟꓬ ꓢꓶꓽ ꓡꓰ ꓟꓳꓻˍ ꓥꓳ꓿ ꓠꓬꓲꓸ ꓟꓲ ꓙꓲ-ꓣꓴ-ꓓꓴ ꓡ ꓕꓯ ꓫ ꓑꓬ ꓖꓴ ꓠꓬ ꓮ ꓗꓪ ꓥ ꓪ ꓐꓯ ꓕꓽ ꓠꓽ ꓠꓲ ꓪꓴ-ꓢ ꓬꓲꓻ ꓧꓳꓽ ꓧꓪꓽ ꓬꓲ ꓓꓴ ꓡꓯꓼ ꓠꓯꓸ ꓘꓪ ꓬꓲ ꓛꓬ ꓗꓴꓸ ꓗꓪ ꓑꓬ ꓠꓬꓹ ꓕꓯ ꓳꓸ ꓟ ꓔꓯ ꓧꓪꓸ ꓟꓽ ꓓ ꓪ ꓙꓳ꓿ ꓟꓲ ꓠꓯ ꓗꓪ ꓙꓲ-ꓣꓴ-ꓓꓴ ꓮ ꓟꓬ ꓙꓳ ꓡꓰ ꓙꓳ꓿ ꓟꓴꓽ ꓗꓪ ꓟꓲ ꓠꓯ ꓚꓰꓼ ꓢꓴ ꓪꓴ-ꓢ ꓬꓲ ꓘꓴꓽ ꓠꓯꓸꓼ ꓗꓪ ꓡꓱꓼ ꓔꓬ ꓕꓯ ꓮ ꓡꓲ ꓗꓷ ꓡꓰˍ ꓥ ꓟꓲ ꓙꓬꓽ ꓫꓸ ꓓꓴ ꓟꓽ ꓙꓳ ꓪ ꓐꓰ ꓐꓯˍ ꓟ ꓬꓲ ꓟꓸ ꓟꓲꓽ ꓥ ꓡꓳ꓿ ꓕꓱ ꓗꓪ ꓐꓳ ꓔ ꓟ ꓕꓲ ꓫꓵꓽ ꓡꓰ ꓕꓲ ꓫꓵꓽ ꓗꓪ ꓟꓳꓼ ꓡꓳ ꓕꓯ ꓟ ꓙꓲ-ꓣꓴ-ꓓꓴ ꓢ ꓘꓪ ꓕꓯ ꓟ ꓠꓻ ꓓꓱꓽ ꓠꓻ ꓧꓶ ꓕꓱ ꓡꓱ ꓐꓯ ꓕꓯ ꓠꓽ ꓠꓲ ꓢ ꓘꓪ ꓕꓯ ꓟ ꓠꓻ ꓓꓱꓽ ꓠꓻ ꓧꓶ ꓥꓳ ꓐꓯ ꓟꓲꓽ ꓦꓲ ꓢꓯꓼ ꓗꓪ ꓙꓳ ꓡꓳ ꓫꓵꓽ ꓬꓲ ꓘꓴꓸ ꓬꓲ ꓑꓲꓹ ꓟꓽ ꓟꓳꓻ ꓓꓴ ꓫꓵꓽ ꓟ ꓠꓯ ꓠꓯ ꓞꓲꓹ ꓠꓯ ꓕꓳꓽ ꓔ ꓕꓯ ꓬꓲ ꓘꓴꓸ ꓟ ꓟꓽ ꓟꓳꓻ ꓥꓳ ꓝꓮꓲ ꓡꓳꓸ ꓡꓳꓸ ꓔꓯ ꓛꓬꓸ ꓛꓬꓸ ꓔ ꓐꓯ ꓓꓴ ꓟ ꓟꓽ ꓟꓳꓻ ꓫꓵꓽ ꓠꓻ ꓫꓵꓽ ꓟ ꓳꓹ ꓟ ꓠꓬ ꓟꓲꓽ ꓦꓲ ꓢꓯꓼ ꓗꓪ ꓚꓳꓸ ꓡ ꓟ ꓕꓱ ꓡꓱ ꓫꓵꓽ ꓢ ꓘꓪ ꓕꓯ ꓟ ꓠꓻ ꓓꓱꓽ ꓠꓻ ꓧꓶ ꓔꓯ ꓠꓴ ꓙꓳ ꓟꓽ ꓛꓵ ꓐꓯˍ ꓟ ꓠꓬ ꓟꓲꓽ ꓦꓲ ꓢꓯꓼ꓿ ꓖꓳ ꓡꓱ ꓥ ꓟꓲ ꓟꓳꓻˍ ꓟ ꓟꓳꓼ ꓡꓳ ꓕꓯ ꓐꓶ ꓩꓴ ꓡ ꓟ ꓮꓸ ꓔꓳꓸ ꓚꓬ ꓚꓱꓹ ꓳꓹ ꓟ ꓠꓽ ꓠꓲ ꓣꓳ ꓕꓲ ꓕꓶꓻ ꓮꓸ ꓫꓵ ꓮꓸ ꓫꓵ ꓗꓷ ꓡꓰ ꓠ ꓔ ꓥ꓾ ꓟꓳꓻ ꓓꓳ ꓙꓲꓽ ꓡꓯꓽ ꓘꓳˍ ꓥ꓾ ꓠꓬꓲ ꓫꓵꓽ ꓗꓷ ꓡꓰˍ ꓥ꓾ ꓟꓳꓻ ꓟꓳꓻ ꓡꓰ ꓕꓱ ꓡꓱ ꓠꓬ ꓒꓴ ꓒꓴ ꓡꓰ ꓐꓯ ꓠꓲ ꓞꓳ ꓪꓰ ꓡ ꓕꓲ ꓫꓵꓽ ꓟ ꓠꓬ ꓟꓳꓼ ꓡꓳ ꓕꓯ ꓟ ꓙꓲ ꓣꓳ ꓓꓴ ꓳꓹ ꓟ ꓠꓬ ꓢ-ꓓꓯ ꓚꓬ ꓚꓱꓹ ꓳꓹ ꓟ ꓠꓽ ꓠꓲ ꓥꓪ ꓠꓴꓽ ꓖꓶ ꓙꓽ ꓖꓴ ꓡꓯꓸ ꓕꓲ ꓟꓹ ꓟ ꓔꓯ ꓡꓳꓸ ꓘꓶꓸ ꓟ ꓟꓳꓻ ꓓꓳ ꓑꓵꓽ ꓟ ꓜꓶꓻ ꓕꓽ ꓟꓲꓽ ꓦꓬꓼ ꓡꓰ 120 ꓫꓵꓸ ꓚꓳ ꓓꓳꓽˍ ꓢꓲ ꓠꓲ ꓮ ꓐꓶꓸ ꓠꓬ ꓕꓽ ꓬꓰ ꓡꓰ ꓐꓳ ꓐꓯ ꓖꓴ ꓟꓽ ꓫꓳ꓿ ꓮ ꓕꓯꓹ ꓘꓴ ꓟ ꓕꓲ ꓪꓴꓻ ꓕꓲ ꓘꓴ ꓡꓯꓼ ꓝꓲꓸ ꓕꓲ ꓔꓳꓹ ꓛꓲ ꓠꓯꓸ ꓡꓳꓸ ꓫꓵꓽ ꓕꓲ ꓘꓴ ꓙꓳˍ ꓐꓳ ꓢꓲ ꓪꓴꓸ ꓟ ꓔꓯ ꓠꓬꓲ ꓐꓶꓽ ꓙꓳ ꓙꓲ ꓖꓶ ꓙꓲ ꓟꓽ ꓠꓯ ꓥꓳ ꓝꓮꓲ ꓕꓶꓸ ꓠꓬꓽ ꓜꓲꓼ ꓕꓽ ꓙꓲ ꓟꓽ ꓠꓺꓳ ꓬꓯꓼ ꓠꓲ ꓕꓴˍ ꓗꓷ ꓕꓽ ꓪꓴ-ꓢ ꓪꓴꓽ ꓕꓲ ꓘꓶꓽ ꓐꓯ ꓠꓬꓲ ꓟꓶ ꓐꓷ꓿ ꓮ ꓕꓯ ꓠꓬ ꓑꓶꓸ ꓛꓲꓽ ꓡꓳ ꓖꓴ ꓟ ꓗꓪ ꓬꓲ ꓒꓵꓽ ꓟ ꓗꓪ ꓞꓳꓹ ꓗꓷ ꓡ ꓘꓪ ꓠꓲ ꓚꓲ ꓚꓲ ꓡꓯꓼ ꓖꓶ ꓕꓲ ꓖ ꓡꓰ ꓟꓽ ꓠꓽ ꓬꓲ ꓗꓪ ꓪꓴꓽ ꓡꓳ ꓡꓳ ꓤ ꓟꓲ ꓓꓳꓽ ꓡ꓿ ꓪꓴꓸ ꓟ ꓠꓬ ꓠꓬ ꓢꓲꓽ ꓠꓬ ꓟꓳꓻ ꓥ ꓕꓲ ꓡꓰ ꓕꓲ ꓡꓰ ꓚꓬ ꓚꓬ ꓓꓰ ꓓꓳꓽ ꓡꓳ ꓬꓰ ꓠꓯ ꓥ꓿ ꓮ ꓡꓲ ꓠꓬ ꓟꓳꓻ ꓟꓳꓻ ꓡꓰ ꓪꓴꓸ ꓟ ꓠꓬ ꓟꓳꓼ ꓡꓳ ꓕꓯ ꓟ ꓙꓲ ꓣꓳ ꓓꓴ ꓐꓯˍ ꓟ ꓠꓬ ꓠꓬ ꓟꓳꓻ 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 ꓓꓴ ꓟ ꓖꓶ ꓣꓳ ꓔꓯ ꓕꓱ ꓡꓱ ꓙꓲꓽ ꓡ ꓟ ꓖꓶ ꓢꓷꓸ ꓗꓷ ꓢꓷꓸ ꓕꓱ ꓡꓱ ꓠꓬ ꓟꓳꓻ ꓟꓳꓻ ꓙꓲꓽ ꓫꓵꓻ ꓗ ꓡ ꓓꓴ ꓫꓵꓽ ꓟ ꓪꓴꓸ ꓟ ꓟꓳꓼ ꓡꓳ ꓕꓯ ꓟ ꓙꓲ ꓣꓳ ꓓꓴ ꓐꓯˍ ꓟ ꓕꓱ ꓫꓵꓽ ꓔꓯ ꓐꓯ꓿ ꓖꓳ ꓡꓱ ꓥ ꓟꓲ ꓢ ꓘꓪ ꓕꓯ ꓟ ꓙꓲ ꓣꓳ ꓓꓴ ꓐꓯˍ ꓟ ꓠꓽ ꓠꓲ ꓟꓽ ꓟꓳꓻ ꓬꓲ ꓑꓲꓹ ꓬꓲ ꓘꓴꓸ ꓟꓽ ꓟꓳꓻ ꓡ ꓟ ꓖꓶ ꓟꓽ ꓟꓳꓻ ꓟꓲꓽ ꓦꓲ ꓢꓯꓼ ꓗꓪ ꓚꓳ ꓬꓲ ꓫꓵꓹ ꓫꓵꓽ ꓗꓪ ꓚꓳ ꓮ ꓡꓲ ꓫꓵꓽ ꓗꓪ ꓐꓰ ꓥ ꓟꓲ ꓪꓴ-ꓢ ꓠꓬ ꓠꓴ ꓔꓯ ꓫ ꓙ ꓥꓳ ꓬꓲ ꓓꓴ ꓡꓯꓼ ꓠꓯꓸꓼ ꓘꓪ ꓔꓬ ꓕꓯ ꓐꓯ ꓠꓴ ꓟ ꓕꓲ ꓧꓪꓹ ꓕꓲ ꓧꓪꓹ ꓓꓵꓽ ꓙ ꓕꓯ ꓢꓲ ꓑꓳꓽ ꓧꓪ ꓚꓬꓴ ꓕꓯ ꓕꓱ ꓡꓱ ꓓꓵꓽ ꓙ꓿ ꓙ ꓖꓴ ꓡꓯꓸ ꓐꓴ ꓖꓶ ꓥꓪꓽ ꓣꓳ ꓕꓲ ꓐꓴ ꓥꓪ ꓠꓴꓽ ꓞꓳ ꓟꓳꓽ ꓡꓰ ꓔ ꓢꓴ ꓕꓲ ꓜꓴꓻ ꓠꓯ ꓪꓽ ꓟ ꓖꓶ ꓠꓲ ꓥꓪꓽ ꓛꓳꓽ ꓣꓳ ꓡꓰ ꓠꓬꓲꓽ ꓜꓴ ꓕꓱ ꓡꓰ ꓔ ꓕꓽ ꓦꓲ ꓚꓱꓹ ꓟ ꓫꓸ ꓔꓯ ꓕꓽ ꓞꓳ ꓟꓳꓽ ꓓꓴ ꓠꓽ ꓠꓲ ꓠꓲꓹ ꓞ ꓠꓲꓹ ꓪꓴꓽ ꓛꓲ ꓕꓽ ꓢꓲ ꓚꓳ ꓧꓪ ꓦꓲ ꓚꓱꓹ ꓫꓬꓹ ꓞꓱꓼ ꓡꓯꓼ ꓞꓱꓼ ꓔ꓿ ꓙ ꓖꓴ ꓡꓯꓸ ꓐꓴ ꓠꓽ ꓬꓲꓻ ꓙꓬ ꓗ ꓠꓬꓹ ꓠꓲ ꓬꓲꓻ ꓙꓬ ꓢ ꓗ ꓠꓬꓹ ꓠꓲ ꓮꓸ ꓫꓵ ꓓꓵꓽ ꓡꓰ ꓟꓽ ꓚ ꓪꓴꓸ ꓡꓰ ꓦ ꓦ ꓙ ꓪꓴꓸ ꓡꓰ ꓔꓬ ꓠꓬ ꓦ ꓑ ꓕꓲ ꓑ ꓠꓲ ꓖꓪ ꓟꓲꓽ ꓦꓲ ꓙꓱ ꓠꓲ ꓪꓽ ꓢꓶꓽ ꓞꓰꓻ ꓠꓲ ꓗ ꓡ ꓕꓽ ꓡ ꓬꓲ ꓡꓱꓼ ꓖꓴ ꓟ ꓗꓪ ꓟꓳꓻ ꓟꓽ ꓫꓸ ꓪꓴꓸ ꓙ ꓠꓲ ꓮ ꓗꓪ ꓟꓽ ꓡꓱꓻ ꓕꓽ ꓘꓳꓽ ꓓꓳ ꓬꓲꓹ ꓐꓵ ꓕꓲ ꓠꓲꓽ ꓞ ꓞꓳ ꓟꓳꓽ ꓟꓳꓻ ꓖꓽ ꓦꓲ ꓫꓬꓹ ꓟ ꓗꓪ ꓔꓯꓹ ꓡꓳꓸ ꓧꓪ ꓟ ꓬꓲ ꓧꓶꓽ ꓗꓴ ꓕꓴ ꓔꓷꓹ ꓡꓰ ꓔꓷꓹ ꓠꓬꓲ ꓟꓽ ꓟꓶ ꓙꓲ ꓣꓳ ꓓꓳ ꓡ ꓕꓽ ꓢꓲ ꓔꓷꓹ ꓠꓬꓲ ꓟꓽ ꓟꓶ ꓖꓳ ꓡꓱ ꓕꓽ ꓕꓽ ꓬꓲ ꓪꓴꓸ ꓡꓰ ꓙꓽ ꓖꓶ ꓔ ꓕꓽ ꓠꓽ ꓠꓲ ꓬꓲ ꓢꓯꓼ ꓑ ꓙꓽˍ ꓕꓯ ꓡꓺꓳ ꓐꓯ ꓕꓯ ꓟꓽ ꓪꓳꓹ ꓕꓱ ꓡꓱ ꓡꓱꓼ ꓠꓬꓹ ꓕꓲ ꓖꓼ ꓔ ꓥꓳ꓿ ꓖꓳ ꓡꓱ ꓥ ꓟꓲ ꓕꓲ ꓑ ꓛꓲ ꓡꓳ ꓟ ꓕꓲ ꓗꓪ ꓛꓲ ꓡꓳ ꓟ ꓐꓯ ꓕꓽ ꓢꓲ ꓠꓲ ꓢꓯꓼ ꓕꓵꓼ ꓥ ꓐꓯ ꓮꓽ ꓔꓳ ꓢꓯꓼ ꓕꓵꓼ꓿ ꓕꓲ ꓗꓪ ꓣꓳ ꓚ ꓖꓶ ꓠꓲ ꓗꓪ ꓮꓸ ꓙꓬ ꓡꓳ ꓟ ꓗꓪ ꓠꓬ ꓬꓲꓻ ꓐꓬꓱ ꓝꓲ ꓠꓽ ꓓꓴ ꓟ ꓒꓴ ꓩꓴ ꓡꓳ ꓟ ꓐꓯ ꓠꓲ ꓕꓲ ꓫꓵꓽ ꓢꓯꓼ ꓟꓶ ꓓꓴ ꓙꓳ ꓠꓲ ꓐꓯ ꓒꓬꓱ ꓔꓬ ꓪ꓿ ꓕꓲ ꓗꓪ ꓔꓬ ꓕꓽ ꓮ ꓕꓽ ꓡꓰ ꓚ ꓡꓰ ꓟꓽ ꓚ ꓠꓬꓹ ꓢꓲ ꓗꓪ ꓔ ꓖꓴ ꓟ ꓔꓯ ꓠꓯꓹ ꓝꓮꓲ ꓡ ꓠꓲ ꓮꓸ ꓙꓵ ꓟ ꓕꓽ ꓢꓲ ꓙꓵꓽ ꓡ ꓐꓷ ꓢꓴ ꓐꓯ ꓓꓴ ꓟ ꓔ ꓖꓴ ꓟ ꓔꓯ ꓚ ꓠꓬꓹ ꓮ ꓕꓽ ꓔ ꓖꓴ ꓟ ꓗꓪ ꓠꓽ ꓟꓽ ꓡꓳꓹ ꓡ ꓢꓲ ꓠꓲ ꓗꓪ ꓬꓲ ꓕꓴꓽ ꓬꓲ ꓘꓵ ꓚꓳ ꓠꓲ ꓟ ꓡꓱꓽ ꓩꓴ ꓡ ꓕꓽ ꓠꓽ ꓕꓲ ꓗꓪ ꓕꓲ ꓟꓴ ꓮ ꓕꓽ ꓐꓲ ꓡ ꓕꓽ ꓢꓲ ꓠꓽ ꓫꓵꓽ ꓫꓬ ꓡꓰ ꓫꓬ ꓠꓬꓲ ꓟꓽ ꓟꓶ ꓫꓬ ꓬꓲ ꓫꓬ ꓖꓴ ꓟꓽ ꓓ꓿ ꓪꓴꓸ ꓡꓰ ꓟꓽ ꓙꓽ ꓖꓶ ꓕꓯ ꓕꓱ ꓡꓱ ꓟꓽ ꓡꓱꓼ ꓠꓬꓹ ꓕꓯ ꓕꓱ ꓡꓱ ꓗꓹ ꓐꓷ꓿ ꓠꓬꓲꓸ ꓟꓲ ꓪꓴ-ꓢ ꓠꓯꓸꓼ ꓗꓪ ꓫꓬ ꓑꓬ ꓖꓴ ꓬꓲꓼ ꓧꓳꓽ ꓧꓪꓽ ꓠꓯꓸꓼ ꓗꓪ ꓫꓬ ꓑꓬ ꓖꓴ ꓐꓯˍ ꓟ ꓥ ꓟꓲ ꓕꓱ ꓡꓱ ꓥꓳ꓿ ꓠꓬꓲꓸ ꓟꓲ ꓮꓸ ꓫꓵ ꓟꓽ ꓘꓳ ꓟꓽ ꓟꓴ ꓔ ꓕꓽ ꓧꓪꓸ ꓧꓪ ꓓꓻ ꓓꓻ ꓔꓬ ꓕꓽ ꓪꓴ-ꓢ ꓠꓯꓸꓼ ꓗꓪ ꓕꓱ ꓡꓱ ꓪꓴ-ꓢ ꓔꓯ ꓠꓯꓸꓼ ꓗꓪ ꓡꓱꓼ ꓔꓬ ꓐꓯˍ ꓟ ꓠꓬ ꓪꓴ-ꓢ ꓔꓯ ꓠꓲꓹ ꓟ ꓕꓽ ꓫꓸ ꓡꓰ ꓝꓲ ꓐꓯˍ ꓟ ꓬꓲ ꓟꓸ ꓟꓲꓽ ꓥꓳ꓿ ꓪꓴ-ꓢ ꓠꓲꓹ ꓟ ꓗꓹ ꓟꓽ ꓛꓵꓽ ꓕꓽ ꓗꓷ ꓡꓰ ꓝꓲ꓾ ꓢꓲ ꓒꓽ ꓬꓰ-ꓢꓴ ꓠꓲꓹ ꓟ ꓕꓽ ꓠ ꓡꓰ ꓝꓲ꓾ ꓬꓲ ꓗꓹ ꓛꓲ ꓡꓰ ꓝꓲ꓾ ꓬꓲ ꓠꓲꓹ ꓒꓴ ꓡꓰ ꓝꓲ ꓐꓯˍ ꓟ ꓬꓲ ꓟꓸ ꓟꓲꓽ ꓠꓬ ꓕꓱ ꓗꓪ ꓳꓸ ꓟ ꓥꓳ꓿ ꓳꓸ ꓟ ꓠꓬ ꓪꓴ-ꓢ ꓠꓯꓸꓼ ꓗꓪ ꓡꓱꓼ ꓔꓬ ꓟ ꓠꓬ ꓪꓴ-ꓢ ꓠꓲꓹ ꓟ ꓟꓽ ꓫꓸ ꓡꓰ ꓕꓯ ꓬꓲ ꓓꓴ ꓡꓯꓼ ꓠꓯꓸꓼ ꓗꓪ ꓡꓱꓼ ꓔꓬ ꓟ ꓥꓳ꓿ ꓣꓳ ꓠꓽ ꓪꓴ-ꓢ ꓠꓲ ꓕꓽ ꓬꓰ ꓐꓯˍ ꓟ ꓬꓰ ꓕꓽ ꓙꓰ ꓐꓯ ꓗꓪ ꓙꓰ ꓬꓲ ꓠꓲꓹ ꓡꓶꓽ ꓟꓽ ꓛꓳ ꓢꓲ ꓪꓴ-ꓢ ꓬꓲ ꓠꓲꓹ ꓟ ꓫꓸ ꓡꓰ ꓕꓯ ꓪꓴꓸ ꓗꓪ ꓟꓽ ꓖꓶ ꓡꓱꓼ ꓡ ꓡꓱꓼ ꓝꓲ ꓠꓲꓹ ꓟꓽ ꓫꓵ꓿ ꓠꓬꓲ ꓟꓲ ꓕꓱ ꓡꓱ ꓗꓹ ꓟ ꓑꓶꓸ ꓓꓴ ꓠꓬꓲ ꓟꓲ ꓣꓳ ꓘꓴ ꓜꓲ ꓞꓳ ꓐꓴ ꓗꓳꓸ ꓡꓳ ꓗꓪ ꓥ ꓟꓲ ꓕꓱ ꓡꓱ ꓥꓳ꓿ ꓞꓲꓼ ꓣꓳˍ ꓟ ꓞꓳ ꓡꓯꓸ ꓪꓽ ꓡꓯꓸ ꓐꓴ ꓙꓽ ꓐꓴ ꓔꓯ ꓥ ꓟꓲ ꓪꓴ-ꓢ ꓓꓵ ꓡꓯꓼ ꓠꓯꓸꓼ ꓗꓪ ꓡꓱꓼ ꓢꓳ ꓠꓹ ꓟ ꓐꓱ ꓕꓱ ꓗꓪ ꓕꓱ ꓠꓶꓸ ꓔ ꓢꓴ ꓤ ꓠꓱ ꓐꓴ ꓔꓯ ꓕꓱ ꓡꓱ ꓐꓰ ꓕꓱ ꓡꓱ ꓟꓲꓽ ꓐꓬꓱꓼ ꓘꓶꓽ ꓕꓽ ꓕꓲ ꓠꓶꓸ ꓠꓶꓸ ꓤ ꓡꓯꓼ ꓙꓱ ꓢꓳ ꓠꓬꓲ ꓫꓸ ꓪ ꓤ ꓕꓱ ꓢꓳ ꓝꓲ ꓠꓬꓲ ꓟꓴꓽ ꓖꓪꓽ ꓤ ꓖꓪ ꓝꓲ ꓠꓬꓲ ꓳꓸ ꓟ ꓠꓽ ꓪꓴ-ꓢ ꓓꓵ ꓡꓯꓼ ꓠꓯꓸꓼ ꓗꓪ ꓡꓱꓼ ꓠꓹ ꓟ ꓐꓱ ꓟ ꓡꓱꓼ ꓟꓸ ꓖꓶ ꓔꓬ ꓟ ꓮꓽ ꓐꓽ ꓟ ꓠꓲ ꓥ ꓟꓲ ꓡꓱꓼ ꓟꓸ ꓖꓶ ꓔꓬ ꓟꓽ ꓜꓳꓽ ꓬꓯꓼ ꓠꓬ ꓬꓲ ꓕꓱ ꓗꓪ ꓔꓲ ꓟꓽ ꓜꓳꓽ ꓢꓲꓽ ꓐꓷ ꓮ ꓟꓶ ꓦꓬꓼ ꓮ ꓟꓶ ꓕꓲ ꓧꓪ ꓟ ꓠꓬ ꓕꓱ ꓟ ꓓꓯꓽ ꓢ ꓜꓳꓽ ꓡ ꓠ ꓡꓱꓼ ꓡꓯ ꓐꓯ ꓓꓴ ꓟ ꓕꓱ ꓡꓱ ꓪꓴ-ꓢ ꓚꓱꓹ ꓠꓯꓸꓼ ꓗꓪ ꓕꓱ ꓡꓱ ꓪꓴ-ꓢ ꓠꓲꓹ ꓒꓴˍ ꓟ ꓚꓱꓹ ꓗꓪ ꓢꓯꓼ ꓖꓶ ꓡꓯꓽ ꓘꓳˍ ꓟ ꓬꓲꓼ ꓠꓬꓲꓸ ꓖꓶ ꓡꓯꓽ ꓘꓳˍ ꓟ ꓕꓱ ꓟ ꓠꓽ ꓠꓲ ꓪꓴ-ꓢ ꓓꓵ ꓡꓯꓼ ꓠꓯꓸꓼ ꓗꓪ ꓡꓱꓼ ꓔꓬ ꓠꓴ ꓟ ꓥ ꓪ꓿ ꓖꓳ ꓡꓱ ꓥ ꓕꓯ ꓬꓲ ꓓꓵ ꓡꓯꓼ ꓠꓯꓸꓼ ꓗꓪ ꓡꓱꓼ ꓡ ꓕꓯ ꓠꓬ ꓟꓲ ꓠꓯ ꓗꓪ ꓠꓬ ꓙꓲ-ꓣꓴ ꓓꓴ ꓙꓳˍ ꓥ ꓟꓲ ꓙꓽ ꓫꓸ ꓓꓴ ꓠꓲꓹ ꓟ ꓫꓸ ꓓꓴ ꓪꓴꓽ ꓧꓶ ꓓꓴ ꓮꓸ ꓟꓬ ꓫꓵ ꓑ ꓙꓽˍ ꓥ ꓟꓲ ꓠꓲꓹ ꓟ ꓢꓴꓽ ꓡꓰ ꓕꓽ ꓔ꓾ ꓳ ꓞꓱ ꓟꓵ ꓕꓲ ꓚ ꓔ ꓡꓰ ꓕꓽ ꓔ꓿ ꓮꓸ ꓫꓵ ꓪꓴꓸ ꓠꓬꓲ ꓙꓳˍ ꓟ ꓥ ꓕ ꓑꓳꓸ ꓔꓯ ꓚꓰꓼ ꓢꓴ ꓪꓴ-ꓢ ꓬꓲ ꓘꓴꓽ ꓠꓯꓸꓼ ꓗꓪ ꓔꓬ ꓕꓽ ꓮ ꓡꓲ ꓔ ꓗꓹ ꓝꓲ꓾ ꓮ ꓡꓲ ꓔ ꓡꓰ ꓙꓳ ꓓꓴ ꓟꓽ ꓙꓳ꓿ ꓠꓬꓲꓸ ꓟꓲ ꓟ ꓦꓬꓼ ꓠꓬꓲ ꓗꓪ ꓣꓳ ꓜꓶꓻ ꓣꓳ ꓦꓬꓼ ꓠꓬꓲ ꓗꓪ ꓥ ꓟꓲ ꓖꓳ ꓡꓱ ꓥꓳ꓿ ꓙꓲ ꓣꓳ ꓟꓬ ꓑꓬ ꓓꓴ ꓙꓳ꓾ ꓮꓸ ꓫꓵ ꓙꓳ꓾ ꓖꓳ ꓫꓵ ꓙꓳ ꓐꓯ ꓖꓴ ꓟꓽ ꓓ꓿ ꓡꓳ ꓐꓶꓽ ꓢꓶ ꓐꓳꓽ ꓢꓶ ꓓꓽ ꓟ ꓣꓳ ꓓꓵꓽ ꓙ ꓡꓳꓸ ꓡꓳꓸ ꓚꓰꓹ ꓓꓳ ꓙꓳ꓾ ꓠꓬ ꓟꓵꓽ ꓪ ꓙ ꓚꓰꓹ ꓢꓲ ꓞꓰꓻ ꓡ ꓓꓴ ꓣꓳ ꓙꓳ꓿ ꓐꓱ ꓫꓵꓽ ꓦꓬꓼ ꓠꓬꓲ ꓙꓳ ꓡ ꓗꓴꓸ꓾ ꓮ ꓗꓪ ꓡꓱꓼ ꓡꓰ ꓡꓱ ꓟꓽ ꓘꓳ ꓫꓵꓽ ꓦꓬꓼ ꓠꓬꓲ ꓙꓳ ꓡ ꓗꓴꓸ꓿ ꓟꓽ ꓟꓳꓻˍ ꓟ ꓟꓳꓻˍ ꓟ ꓟꓯꓼ ꓜꓽ ꓐꓴ ꓬꓲ ꓫꓵꓹ ꓙꓬ ꓘꓶꓻ ꓡꓶꓽ ꓓꓴ ꓟꓲꓽ ꓕꓲ ꓧꓪꓹ ꓕꓲ ꓧꓪꓹ ꓔꓳꓹ ꓜꓳꓽ ꓡ ꓗꓴꓸ ꓥ꓿ ꓖꓳ ꓡꓱ ꓥ ꓟꓲ ꓪꓴ-ꓢ ꓓꓴ ꓡꓯꓼ ꓠꓯꓸꓼ ꓗꓪ ꓡꓳꓽ ꓠꓬꓲ ꓔ ꓮ ꓡꓲ ꓔ ꓡꓲ ꓔ꓾ ꓮ ꓡꓲ ꓥ ꓡꓲ ꓥ ꓝꓲ ꓪꓴ-ꓢ ꓬꓲ ꓘꓴꓽ ꓠꓯꓸꓼ ꓗꓪ ꯊꓱ ꓡꓱ ꓗꓴꓸ ꓠꓬꓲ ꓕꓽ ꓠꓽ ꓠꓲ ꓬꓲ ꓐꓽ ꓢꓲ ꓗꓪ ꓡꓰ ꓗꓹ ꓥ ꓟꓲ ꓮꓽ ꓢꓳ ꓐꓯ ꓕꓽ ꓟꓴꓽ ꓖꓪ ꓕꓳ ꓶ ꓗꓪ ꓣꓳ ꓵ ꓗꓸ ꓕꓯ ꓦꓲ ꓝꓲꓸ ꓠꓯꓸꓼ ꓗꓪ ꓞꓳ ꓥꓶ ꓐꓴ ꓔꓯ ꓪꓽ ꓛꓴꓽ ꓚꓱꓹ ꓖꓶˍ ꓟ ꓔꓯ ꓠꓴ ꓟꓬ ꓢꓶꓽ ꓡꓰ ꓟꓳꓻˍ ꓥꓳ ꓐꓯ ꓕꓯ ꓞꓳ ꓥꓶ ꓐꓴ ꓪꓽ ꓛꓴꓽ ꓚꓱꓹ ꓔ ꓫꓵꓻ ꓠ ꓗꓹ ꓥꓳ ꓝꓮꓲ ꓫꓵꓻ ꓖꓴ ꓡꓰ ꓥ ꓟꓲ ꓠꓴ ꓠꓽ ꓢꓯꓸ ꓔꓬ ꓢꓰꓽ ꓥꓳ ꓐꓯˍ ꓟ ꓬꓲ ꓟꓸ ꓟꓲꓽ ꓥ꓿ ꓫꓵꓻ ꓕꓽ ꓟꓳꓻ ꓟꓽ ꓠ ꓥꓳ ꓝꓮꓲ ꓞꓳ ꓥꓶ ꓐꓴ ꓔꓯ ꓪꓽ ꓛꓴꓽ ꓚꓱꓹˍ ꓟ ꓔꓯ ꓠꓴ ꓟꓬ ꓢꓶꓽ ꓡꓰ ꓟꓳꓻˍ ꓥꓳ ꓐꓯˍ ꓠꓴ ꓠꓬ ꓜꓶꓻ ꓙꓳ ꓟꓯꓻ ꓙꓳ ꓢꓲ ꓠꓲ ꓢꓯꓸ ꓔꓬ ꓪˍ ꓥꓳ꓿ ꓪꓴ-ꓢ ꓬꓲ ꓓꓴ ꓡꓯꓼ ꓠꓯꓸꓼ ꓗꓪ ꓔꓬ ꓟ ꓑꓶꓸ ꓓꓴ ꓠꓴ ꓔꓯ ꓠꓬ ꓪꓴ-ꓢ ꓡꓰ ꓚꓱꓹ ꓙˍ ꓥꓳ ꓐꓯˍ ꓟ ꓬꓲ ꓟꓸ ꓟꓲꓽ ꓓꓽ ꓟ ꓥ ꓪ꓿ ꓮ ꓕꓯ ꓪꓴ-ꓢ ꓓꓴ ꓡꓯꓼ ꓠꓯꓸꓼ ꓗꓪ ꓡꓱꓼ ꓐꓯ ꓕꓽ ꓠꓽ ꓠꓲ ꓪꓴ-ꓢ ꓐꓯ ꓘꓶ ꓣꓳ ꓟꓽ ꓛꓳ ꓪˍ ꓟ ꓕꓲ ꓘꓶꓽ ꓕꓲ ꓘꓶꓽ ꓑ ꓙꓽ ꓡꓰ ꓕꓯ ꓬꓴ-ꓕꓴ ꓗꓪ ꓐꓰ ꓑ ꓑ ꓙꓽ꓾ ꓮꓸ ꓫꓵ ꓗꓪ ꓐꓰ ꓑ ꓑ ꓙꓽ꓾ ꓪꓴ-ꓢ ꓕꓳ ꓶ ꓵ ꓢꓷꓸ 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 ꓡꓰ ꓳꓸ ꓟ ꓑ ꓙꓽ ꓪ ꓡꓰ ꓕꓯ ꓳꓸ ꓟ ꓔꓯ ꓛꓳ ꓣꓳ ꓠꓲꓹ ꓟ ꓡꓶꓸ ꓠ ꓗꓹ ꓫꓵꓽ꓾ ꓧꓪꓸ ꓛꓲꓽ ꓠ ꓗꓹ ꓫꓵꓽ꓾ ꓕꓲ ꓫꓵꓽ ꓫꓵꓽ ꓔꓯ ꓥꓳꓽ ꓕꓲ ꓟ ꓐꓯ ꓥꓳ ꓐꓯ ꓠꓬ ꓠꓲꓹ ꓟ ꓠꓯꓸꓼ ꓗꓪ ꓓꓵꓽ ꓙꓽˍ ꓟꓲ ꓝꓴꓲ ꓔꓲ ꓥ ꓙꓳ꓿ ꓮ ꓡꓲ ꓔꓳ ꓫꓵꓽ ꓕꓲ ꓫꓵꓽ ꓫꓵꓽ ꓠꓲꓹ ꓟ ꓠꓯꓸꓼ ꓗꓪ ꓥꓶˍ ꓟ ꓓꓵꓽ ꓙꓽˍ ꓕꓯ ꓝꓴꓲ ꓪꓴꓸ ꓠꓬꓲ ꓕꓱ ꓡꓱ ꓫꓵꓽ ꓑ ꓙꓽ ꓡ ꓕꓽ ꓪꓴꓸ ꓫꓵꓽ ꓟ ꓕꓽ ꓓꓵꓽ ꓙꓽ꓿ ꓪꓴ-ꓢ ꓔꓯ ꓫꓸ ꓟꓴˍ ꓟ ꓪꓴ-ꓢ ꓔꓯ ꓟꓬꓱ ꓓꓳꓽ ꓖꓶˍ ꓟ ꓠꓯꓸꓼ ꓗꓪ ꓓꓵꓽ ꓙꓽ ꓙꓰˍ ꓟ ꓠꓬ ꓪꓴ-ꓢ ꓓꓴ ꓡꓯꓼ ꓠꓯꓸꓼ ꓗꓪ ꓔꓬ ꓟ ꓥ ꓪ꓿ ꓟꓶ ꓢꓯꓼ ꓦ ꓜꓳꓽ ꓓꓽ ꓟ ꓡ ꓟ ꓪꓽ ꓢꓶꓽ ꓓꓽ ꓟ ꓞꓰꓼ ꓡ ꓟ ꓕꓱ ꓡꓱ ꓫꓵꓽ ꓑ ꓙꓽ ꓡ ꓕꓯ ꓬꓲ ꓡꓱꓼ ꓖꓴ ꓧꓪꓽ ꓪ꓾ ꓬꓲ ꓡꓱꓼ ꓖꓴ ꓧꓪꓽ ꓢꓲ ꓖꓳ ꓗꓪ ꓮꓸ ꓫꓵˍ ꓟꓲ ꓐꓬ ꓡꓰ ꓟꓽ ꓓ ꓟ ꓕꓶˍ ꓟ ꓡꓱꓼ ꓖꓴ ꓠꓬ ꓪꓴ-ꓢ ꓠꓯꓸꓼ ꓗꓪ ꓥ ꓪ ꓐꓯ ꓠꓴ ꓟ ꓕꓲ ꓘꓶꓽ ꓕꓲ ꓗꓪ ꓥ꓿ ꓙꓲ-ꓣꓴ ꓡꓴ ꓓꓴ ꓡ ꓕꓯ ꓑꓬ ꓠꓬꓹ ꓖꓴ ꓔꓯ ꓟꓳꓸ ꓡꓳꓸ ꓠꓬ ꓕꓯ ꓬꓲ-ꓫꓲ-ꓚꓰ ꓕꓳ ꓶ 33 ꓕꓱ 1 ꓝꓲꓹ ꓗꓪ ꓐꓰ ꓡꓳꓸ ꓟꓳꓻ ꓓꓻ ꓡꓳ꓿ ꓕꓲ ꓗꓪ ꓕꓱ ꓡꓱ ꓐꓳ ꓔ ꓡꓳ꓿ 1 ꓝꓲꓹ ꓗꓪ ꓐꓰ ꓕꓲ ꓕꓳ ꓤ ꓵ ꓠꓲ ꓬꓲ-ꓫꓲ-ꓚꓰ 33 ꓕꓱ 1 ꓝꓲꓹ꓿ ꓬꓰ-ꓧꓳ-ꓧꓪ ꓡꓰ ꓥꓪ ꓔꓯ ꓕꓱ ꓡꓱ ꓐꓯˍ ꓡꓳ꓿ ꓡ ꓞꓳ ꓮ ꓐꓲꓳ꓾ ꓠꓴ ꓕꓲ ꓫꓵꓽ ꓢꓴ ꓔꓯ ꓕꓱ ꓡꓱ ꓐꓯ ꓖꓶ꓿ ꓥꓪ ꓡꓰ ꓮ ꓡꓲ ꓕꓲ ꓗꓴꓷꓼ ꓗꓪ ꓮꓸ ꓕꓽ ꓪꓴꓸ ꓒꓲꓹ ꓡꓰ ꓢꓰꓼˍ ꓟ ꓓꓳ ꓡ ꓝꓲˍ ꓠꓬ ꓖꓳ ꓕꓲ ꓗꓴꓷꓼ ꓢꓴ ꓡꓰ ꓬꓲ ꓪꓽ ꓗꓳꓸ ꓡꓳ ꓗꓪ ꓐꓰ ꓞꓳ ꓤ ꓕꓲ ꓣꓳ ꓢꓲ ꓓꓳ ꓡ ꓢꓲ ꓬꓲ ꓪꓽ ꓐꓱ ꓶ ꓦꓴ ꓠꓬꓹ ꓢꓴ ꓬꓰ ꓝꓲˍ ꓡꓳ꓿ ꓖꓳ ꓡꓱ ꓢꓲ ꓮꓸ ꓕꓽ ꓪꓴꓸ ꓒꓲꓹ ꓡꓰ ꓢꓰꓼ ꓢꓴ ꓛꓲ ꓡ ꓟ ꓔꓯ ꓬꓲ ꓟꓳꓻˍ ꓠꓬ ꓐꓵ ꓛꓲ ꓟꓵ ꓠꓬꓲ ꓑ ꓫꓬꓼ ꓐꓴ ꓔꓯ ꓬꓲꓼ ꓠꓬꓲꓸ ꓖꓶ ꓖꓶˍ ꓡꓳ꓿ ꓖꓳ ꓡꓱ ꓠꓬꓲ ꓖꓳ ꓡꓱ ꓬꓲꓼ ꓠꓬꓲꓸ ꓖꓶˍ ꓟ ꓐꓵ ꓛꓲ ꓢꓯꓼ ꓔꓯ ꓑ ꓙꓽˍ ꓟꓲ ꓖꓳ ꓟ ꓔꓯ ꓟꓽ ꓒꓵꓽ ꓒꓵꓽ ꓔꓬ ꓢꓲ ꓮꓸ ꓕꓽ ꓪꓴꓸ ꓒꓲꓹ ꓡꓰ ꓗꓸ ꓢꓰꓼ ꓐꓷˍ ꓠꓬ ꓬꓲ ꓚꓲꓸ ꓛꓬ ꓙꓲ ꓙꓳˍ ꓡꓳ꓿ ꓛꓴꓽ ꓙꓳ ꓢꓴ ꓡ ꓟꓲ ꓬꓲꓼ ꓠꓬꓲꓸ ꓖꓶ ꓖꓶˍ ꓟ ꓐꓴ ꓛꓲ ꓢꓯꓼ ꓔꓯ ꓠ ꓡꓳꓹ ꓐꓷˍ ꓠꓬ ꓬꓲ ꓠꓽ ꓡꓰꓹ ꓗꓷ ꓟꓶˍ ꓥꓳ꓿ ꓦꓴ ꓠꓬꓹ ꓢꓴ ꓠꓬ ꓮꓸ ꓕꓽ ꓪꓴꓸ ꓒꓲꓹ ꓡꓰ ꓢꓰꓼ ꓡ ꓟ ꓛꓴꓽ ꓙꓳ ꓢꓴ ꓛꓲ ꓡ ꓟ ꓔꓯ ꓟꓳꓻˍ ꓟꓲ ꓐꓵ ꓛꓲ ꓟꓵ ꓠꓬꓲ ꓐꓰ ꓑ ꓫꓬꓼ ꓐꓴ ꓔꓯ ꓟꓽ ꓬꓲꓼ ꓠꓬꓲꓸ ꓖꓶ ꓢꓲ ꓑ ꓫꓬꓼ ꓐꓴ ꓕꓲ ꓣꓳ ꓣꓳ ꓝꓴꓲ ꓗꓪ ꓓꓵꓽ ꓡꓰ ꓠꓬ ꓦꓴ ꓠꓬꓹ ꓢꓴ ꓙꓲ ꓙꓳˍ ꓥ꓿ ꓙꓲ-ꓣꓴ ꓓꓴ ꓗꓪ ꓐꓰ ꓡꓲ ꓖꓰ ꓚꓱꓹ ꓠꓬꓲꓽ ꓚꓱꓹ ꓕꓲ ꓚꓱꓹ ꓟ ꓠꓬ ꓐꓵ ꓛꓲ ꓟꓵ ꓢꓴ꓾ ꓐꓵ ꓛꓲ ꓟꓵ ꓢꓴ ꓔꓯ ꓠ ꓠꓹ ꓠ ꓔ꓿ ꓮ ꓟꓶ ꓣꓳ ꓜꓶꓻ ꓣꓳ ꓦꓬꓼ ꓠꓬꓲ ꓗꓪ ꓠꓬ ꓖꓳ ꓠꓬ ꓟꓽ ꓙꓳ꓿ ꓮꓽ ꓠꓱ ꓢꓲꓽ ꓫꓬ ꓕꓳ ꓶ ꓐꓳˍ ꓟ ꓦꓬꓼ ꓠꓬꓲ ꓗꓪ ꓠꓬ ꓠꓬꓽ ꓟ ꓑꓶꓽ ꓙꓳ ꓐꓶ ꓡꓯꓽ ꓘꓳ꓾ ꓮꓸ ꓕꓽ ꓙꓳ ꓢꓰꓼ ꓡꓯꓽ ꓘꓳ꓾ ꓐꓽ ꓥꓶ ꓙꓳ ꓗꓸ ꓡꓯꓽ ꓘꓳ꓾ ꓦꓬꓼ ꓠꓬꓲ ꓥ ꓢꓲ ꓠꓲ ꓡꓳꓹ ꓜꓳꓻ ꓦꓲ ꓫꓬꓼ ꓢꓲ ꓕꓲ ꓟꓴ ꓫꓬꓼ ꓢꓲ ꓖꓳ ꓟ ꓔꓯ ꓕꓱ ꓡꓱ ꓔꓱꓹ ꓠꓬꓲ ꓔꓬ ꓢꓴ ꓥ ꓪ꓿ ꓖꓳ ꓟ ꓠꓲ ꓕꓲ ꓑꓹ ꓕꓲ ꓡꓰ ꓡꓻ ꓪ꓿ ꓕꓲ ꓫꓵꓽ ꓟꓳꓻˍ ꓥ ꓮꓽ ꓚꓵ ꓐꓰ ꓙꓽ ꓖꓶ ꓗꓹ ꓘꓶꓽ ꓜꓲ ꓣꓴ ꓝꓲꓸ ꓐꓱꓻ ꓗꓸ ꓘꓶꓽ ꓟ ꓙꓲ ꓙꓲ ꓗꓸ ꓛꓴꓽ ꓙꓳ ꓢꓴ ꓔꓶꓹ ꓓꓵꓽ ꓡ ꓠꓲ ꓐꓯ ꓓꓴ ꓟ ꓕꓱ ꓡꓱ ꓬꓲꓼ ꓠꓬꓲꓸ ꓖꓶˍ ꓕꓯ ꓖꓳ ꓟ ꓔꓯ ꓠ ꓠꓹ ꓠ ꓔ ꓥ ꓙꓳ꓿ ꓖꓳ ꓟ ꓔꓯ ꓠ ꓠꓹ ꓢꓲ ꓠꓲ ꓠ ꓠꓹ ꓕꓯ ꓠꓬ ꓚꓬꓴ ꓟꓶˍ ꓥꓳ꓿ ꓙꓽ ꓖꓶ ꓪꓯꓼ ꓟ ꓑꓶꓸ ꓓꓴ ꓢꓯꓼ ꓟꓬ ꓡꓲ ꓖ ꓥꓳ꓿ ꓦ ꓦ ꓟꓳꓽ ꓔꓬ ꓥꓳ ꓐꓯ ꓠꓬ ꓛꓴꓽ ꓙꓳ ꓢꓴ ꓡꓰ ꓢꓰꓼ ꓟꓶˍ ꓥꓳ꓿ ꓠꓴ ꓠꓲ ꓛꓴꓽ ꓙꓳ ꓢꓴ ꓡꓻ ꓖꓶ ꓟꓽ ꓬꓲꓼ ꓠꓬꓲꓸ ꓖꓶˍ ꓥꓳ ꓐꓯ ꓠꓬ ꓬꓲꓼ ꓠꓬꓲꓸ ꓖꓶ ꓢꓴ ꓟꓽ ꓟꓯꓻ ꓠ ꓔ꓿ ꓖꓪ ꓢꓴ ꓑ ꓫꓬꓼ ꓑ ꓟꓲ ꓐꓴ ꓡꓳ ꓒꓱ ꓗꓪ ꓔꓬ ꓢꓴ ꓫꓵꓻ ꓟ ꓝꓴꓲ ꓮꓽ ꓙꓵ ꓠꓬ ꓙ ꓖꓴ ꓗꓪ ꓬꓲ ꓬꓰ ꓗꓽ ꓢꓴ ꓦꓴ ꓠꓬꓹ ꓢꓴ ꓕꓱ ꓟ ꓠꓲ ꓕꓱ ꓟ ꓟꓯꓻ ꓠ ꓔ ꓥ ꓐꓰ ꓣꓳ ꓔꓯ ꓕꓱ ꓡꓱ ꓐꓯ ꓖꓶ ꓡ꓿ ꓠꓬꓲꓸ ꓟꓲ ꓪꓴ-ꓢ ꓤ ꓠꓱ ꓐꓴ ꓗꓳꓸ ꓡꓳ ꓗꓪ ꓬꓲ ꓬꓰ ꓗꓽ ꓢꓴ ꓜꓻ ꓜꓰ ꓡꓰ ꓜꓳꓽ ꓢꓴ ꓐꓱꓻ ꓦꓴ ꓠꓬꓹ ꓢꓴ ꓡꓳꓹ ꓜꓳ ꓦꓲ ꓗꓪ ꓦꓴ ꓠꓬꓹ ꓢꓴ ꓠꓬ ꓘꓴ ꓜꓲ ꓞꓳ ꓟꓸ ꓒ ꓟ ꓥꓳ꓿ ꓘꓴ ꓜꓲ ꓞꓳ ꓟꓸ ꓒ ꓟ ꓠꓬ ꓗꓳꓹ ꓐꓳ ꓔ ꓑꓳꓸ ꓕꓲ ꓗꓪ ꓕꓲ ꓡꓰ ꓔ ꓥ꓾ ꓖꓳ ꓗꓪ ꓖꓳ ꓡꓰ ꓔ ꓥ꓾ ꓳꓸ ꓗꓪ ꓙꓰ ꓟꓽ ꓓ꓾ ꓳꓸ ꓗꓪ ꓳꓸ ꓟ ꓟꓽ ꓜꓳ ꓐꓯˍ ꓟ ꓙꓴ ꓗꓽ ꓖꓶ ꓢꓴ ꓡꓱꓻ ꓗꓪ ꓛꓲ ꓖꓶ ꓢꓴ ꓥ ꓡꓳ꓿ ꓖꓳ ꓡꓱ ꓥ ꓟ ꓑꓶꓸ ꓓꓴ ꓕꓱ ꓟ ꓔꓯ ꓠ ꓠꓹ ꓕꓯ ꓠꓬ ꓙꓲ-ꓣꓴ ꓓꓴ ꓗꓪ ꓐꓰ ꓡꓲ ꓖꓰ ꓟꓶ ꓓ꓿ ꓖꓳ ꓡꓱ ꓥ ꓟꓲ ꓮ ꓡꓲ ꓚ ꓡꓲ ꓟꓽ ꓚ ꓚ ꓝꓲ ꓡꓰ ꓦ ꓦ ꓤ ꓔꓬ ꓥꓳ ꓐꓯ ꓠꓽ ꓠꓲ ꓬꓲ ꓖꓳ ꓡꓱ ꓮ ꓡꓲ ꓥ ꓟꓲ ꓙꓲ-ꓣꓴ ꓓꓴ ꓗꓪ ꓞꓳ ꓡꓰ ꓓꓴ ꓔꓲ ꓥ ꓪ꓿ ꓠꓬꓲ ꓟꓲ ꓣꓳ ꓜꓶꓻ ꓣꓳ ꓬꓰ ꓠꓬꓲ ꓗꓪ ꓥ ꓟꓲ ꓖꓳ ꓡꓱ ꓥꓳ꓿ ꓪꓴ-ꓢ ꓕꓳ ꓶ ꓗꓪ ꓟꓽ ꓪꓽˍ ꓟ ꓟꓸ ꓚꓱꓹ ꓬꓲ ꓫꓵꓹ ꓙꓵꓽ ꓮꓽ ꓟꓬꓹ ꓓꓳ ꓡ꓿ ꓢꓯꓼ ꓟꓬ ꓝꓸ ꓟꓶ ꓗꓷ ꓠꓬ ꓕꓲ ꓞꓲꓼ ꓕꓲ ꓑ ꓒꓲꓼ ꓟꓽ ꓓ ꓐꓯˍ ꓟ ꓟꓲ ꓓꓳ ꓡ ꓠꓬ ꓢꓲꓽ ꓫꓬ ꓕꓳ ꓶ ꓗꓪ ꓒꓲꓼ ꓓꓻ ꓟ ꓟꓲ ꓙꓳ꓾ ꓟꓽ ꓓ ꓟ ꓟꓲ ꓙꓳ꓿ ꓠꓬꓲꓽ ꓚꓱꓹ ꓡꓱꓸꓼ ꓔꓯ ꓟꓽ ꓟꓸ꓾ ꓟꓽ ꓓ ꓟ ꓒꓲꓼ ꓟꓽ ꓓ ꓮ ꓡꓲ ꓡꓰ ꓟꓽ ꓓ ꓐꓯ ꓓꓴ ꓟ ꓔꓯ ꓟꓸ ꓖꓲ ꓡ ꓢꓲ ꓠꓲ ꓝꓴꓲ ꓬꓰ ꓠꓹ ꓟ ꓠꓲꓹ ꓪꓴꓽ ꓡ꓿ ꓝꓴꓲ ꓠꓬ ꓬꓲꓻ ꓡꓲ ꓠꓲ ꓟꓴꓽ ꓗꓪ ꓡꓯꓼ ꓫꓴ ꓓꓰ ꓒꓲꓼ ꓬꓰˍ ꓟ ꓢꓯꓼ ꓟꓬ ꓡꓰ ꓒꓲꓼ ꓠꓽ ꓢꓲ ꓕꓱ ꓡꓱ ꓟꓸ ꓩꓴ ꓡ ꓪ꓿ ꓕꓱ ꓡꓱ ꓫꓵꓽ ꓠꓬ ꓙꓲ-ꓣꓴ ꓓꓴ ꓕꓱ ꓡꓱ ꓫꓵꓽ ꓗꓪ ꓙꓰˍ ꓠꓬ ꓪꓴ-ꓢ ꓠꓬ ꓝꓴꓲ ꓬꓰ ꓢꓴ ꓔꓯ ꓟꓴꓽ ꓗꓪ ꓦꓬꓼ ꓧꓳꓽ ꓙꓰˍ ꓡꓳ ꓐꓰ ꓬꓲ ꓟꓽ ꓐꓯ꓿ ꓕꓲ ꓫꓵꓽ ꓕꓲ ꓫꓵꓽ ꓗꓪ ꓮ ꓟꓶ ꓟ ꓦꓬꓼ ꓠꓬꓲ ꓗꓪ ꓠꓬ ꓙꓵꓽ ꓗ ꓔꓯ ꓡꓽ ꓖꓬ ꓢꓴ ꓮꓽ ꓟꓬꓹ ꓙꓳ꓿ ꓙꓵꓽ ꓗ ꓟ ꓟꓲ ꓛꓳ ꓠ ꓔ ꓥ꓿ ꓬꓰ-ꓢꓴ ꓠꓲ ꓡꓰ ꓕꓲ ꓔꓳꓹ ꓕꓲ ꓖꓳ ꓤ ꓡꓰ ꓟꓽ ꓐꓲ ꓡ ꓟꓽ ꓗꓷ ꓡꓰ ꓮꓽ ꓙꓵ ꓜꓱꓽ ꓜꓰˍ ꓐꓱ ꓬꓲꓼ ꓠꓬ ꓟꓳ-ꓫꓲ ꓙꓵꓽ ꓗ ꓖꓶ ꓮꓽ ꓙꓵ ꓛꓳ ꓛꓲ ꓥ꓿ ꓕꓲ ꓫꓵꓽ ꓕꓲ ꓫꓵꓽ ꓗꓪ ꓜꓽ ꓓꓴ ꓚꓵˍ ꓟ ꓬꓲ ꓫꓵꓽ ꓬꓲ ꓙꓵꓽ ꓙꓵꓽ ꓗ ꓗꓪ ꓠꓬ ꓦꓯꓸ ꓑꓶꓽ ꓧꓪꓽ ꓖꓶ ꓜꓽ ꓟꓽ ꓓ꓿ ꓕꓲ ꓫꓵꓽ ꓫꓵꓽ ꓟꓬꓹ ꓫꓵꓽ ꓐꓯ ꓥꓳ꓿ ꓕꓱ ꓡꓱ ꓫꓵꓽ ꓟꓲ ꓣꓳꓽ ꓥ ꓟꓲ ꓛꓳ ꓛꓲ ꓥ ꓐꓯˍ ꓟ ꓕꓱ ꓡꓱ ꓫꓵꓽ ꓟꓸ ꓚꓱꓹ ꓓꓳ ꓡ ꓗꓴꓸ꓿ ꓕꓲ ꓖ ꓖ ꓐꓯ ꓠꓬ ꓮ ꓟꓶ ꓟ ꓦꓬꓼ ꓠꓬꓲ ꓗꓪ ꓠꓬ ꓢꓲꓽ ꓫꓬ ꓕꓳ ꓶ ꓗꓪ ꓙꓳˍ ꓟ ꓔꓯ ꓕꓲ ꓛꓳ ꓛꓲ ꓥ꓿ ꓢꓲꓽ ꓫꓬ ꓕꓳ ꓶ ꓗꓪ ꓙꓳˍ ꓟ ꓠꓬ ꓮꓸ ꓫꓵ ꓥ ꓡ꓿ ꓬꓰ-ꓢꓴ ꓦꓲ ꓑꓮꓲ ꓬꓰ ꓡꓰ ꓐꓰ ꓮ ꓗꓪ ꓙꓳˍ ꓡ꓿ ꓫꓸ ꓟꓴ ꓑꓮꓲ ꓬꓰ ꓐꓰ ꓠꓴ ꓔꓯ ꓕꓳ ꓶ ꓮ ꓡꓲ ꓘꓴꓸ ꓙꓳˍ ꓡ꓿ ꓥ ꓠꓬ ꓢꓯꓸ ꓬꓲꓼ ꓡ ꓑꓮꓲ ꓬꓰ ꓐꓰ ꓠꓴ ꓔꓯ ꓮ ꓗꓪ ꓙꓳˍ ꓡ꓿ ꓟꓽ ꓙꓳ ꓬꓲ ꓔꓯ ꓠꓴ ꓪꓽ ꓜꓳꓽ ꓔꓳ ꓚꓳ ꓚꓳ ꓕꓱ ꓡꓱ ꓬꓰ ꓟꓽ ꓓ꓿ ꓠꓬꓲꓸ ꓟꓲ ꓣꓳ ꓘꓴ ꓜꓲ ꓞꓳ ꓬꓯꓼ ꓠꓬꓲ ꓪ ꓑꓮꓲ ꓬꓰ ꓟꓽ ꓓ꓾ ꓑꓮꓲ ꓬꓰ ꓟꓽ ꓛꓵ ꓐꓯ ꓠꓴ ꓟ ꓕꓱ ꓡꓱ ꓟꓸ ꓢꓴˍ ꓟꓲ ꓐꓯ ꓖꓴ ꓟꓽ ꓓ ꓓꓳ ꓡ꓿ ꓕꓱ ꓡꓱ ꓫꓵꓽ ꓔꓯ ꓧꓪꓸ ꓛꓲ ꓠꓽ ꓔ꓿ ꓠꓬꓲꓸ ꓟꓲ ꓘꓴ ꓜꓲ ꓞꓳ ꓦꓬꓼ ꓠꓬꓲ ꓙꓵꓽ ꓗ ꓦꓬꓼ ꓠꓬꓲ ꓟꓽ ꓥ꓾ ꓣꓱꓽ ꓛꓰ ꓦꓬꓼ ꓠꓬꓲ ꓥ ꓟ ꓑꓶꓸ ꓓꓴ ꓜꓽ ꓖꓴ ꓜꓽ ꓟꓶ ꓡꓯꓸ ꓒꓳꓹ ꓡ ꓟ ꓕꓲ ꓜꓶ ꓢꓴ ꓦꓬꓼ ꓠꓬꓲ ꓥ꓿ ꓙꓵꓽ ꓗ ꓠꓬ ꓜꓽ ꓟꓸ ꓠꓱ ꓑꓱ ꓢꓴ ꓥ ꓐꓰ ꓖ-ꓡ-ꓕꓲ-ꓬ ꓕꓳ ꓶ 3 ꓕꓱ ꓗꓪ ꓐꓳ ꓔ꓿ ꓜꓽ ꓟꓸ ꓠꓱ ꓑꓱ ꓢꓴ ꓠꓬ ꓕꓱ ꓟ ꓠꓶꓽ ꓠꓬ ꓕꓱ ꓡꓱ ꓓꓶꓽ ꓠꓬꓲ ꓡꓱ ꓓꓶꓽ ꓟꓸ ꓡ ꓥꓳ꓿ ꓟꓽ ꓬꓰ ꓟꓽ ꓓ ꓕꓱ ꓟ ꓬꓰ ꓖꓳ ꓟ ꓬꓰ ꓐꓯ ꓥꓳ꓿ ꓣꓱꓽ ꓛꓰ ꓦꓬꓼ ꓠꓬꓲ ꓛꓲ ꓡ ꓕꓯ ꓜꓽ ꓡꓯꓸ ꓟꓶ ꓡꓯꓸ ꓒꓳꓹ ꓡ ꓕꓯ 15 ꓘꓳ 20 ꓘꓳ ꓛꓲ ꓡꓳꓼ ꓡ ꓕꓽ ꓟꓸ ꓙꓲ ꓟ ꓟꓽ ꓙꓳ ꓪ꓿ ꓠꓴ ꓓꓵꓽ ꓙꓽ ꓗꓴꓸ ꓠꓴ ꓬꓰ ꓜꓽ ꓚꓬꓸ ꓖꓶ ꓐꓯ ꓟꓽ ꓛꓵ꓾ ꓡꓴ ꓗꓶꓸ ꓞꓲꓽ ꓖꓶ ꓐꓯ ꓟꓽ ꓛꓵ꓾ ꓦꓲ ꓢꓲꓽ ꓖꓶ ꓐꓯ ꓟꓽ ꓛꓵ꓾ ꓬꓲ ꓓꓽ ꓬꓲ ꓓꓵꓽ ꓙꓽ ꓢꓲ ꓟꓲꓽ ꓟ ꓕꓱ ꓡꓱ ꓬꓲ ꓫꓵꓽ ꓙꓵꓽ ꓣꓱꓽ ꓛꓰ ꓦꓬꓼ ꓠꓬꓲ ꓗꓪ ꓠꓬ ꓕꓱ ꓡꓱ ꓥꓳ꓿ ꓬꓰ-ꓢꓴ ꓦꓲ ꓑꓯꓼ ꓠꓴ ꓔꓯ ꓬꓰ ꓐꓯ ꓟꓽ ꓛꓵ꓾ ꓢꓯꓸ ꓬꓲꓼ ꓡ ꓑꓯꓼ ꓬꓰ ꓐꓯ ꓟꓽ ꓛꓵ꓾ ꓠꓴ ꓠꓲꓹ ꓟ ꓗꓪ ꓐꓰ ꓠꓴ ꓢꓲ ꓒꓽ ꓔꓯ ꓠꓲꓹ ꓠꓵ ꓢꓲ ꓠꓲ ꓠꓲꓹ ꓠꓵ ꓟ ꓠꓲꓹ ꓟ ꓗꓪ ꓐꓰ ꓬꓲ ꓔꓯ ꓟꓲ ꓓꓳꓽ ꓖꓶ꓾ ꓬꓲ ꓐꓯ ꓘꓶ ꓠ ꓠꓹ ꓬꓲ ꓔꓯ ꓫꓱꓹ ꓖꓶ ꓕꓱ ꓟ ꓙꓲˍ ꓟ ꓟꓲꓽ ꓥꓳ꓿ ꓣꓳ ꓔꓯ ꓢꓯꓸ ꓔꓬ ꓝꓲˍ ꓟ ꓠꓬ ꓙꓲˍ ꓟ ꓟꓲꓽ ꓬꓰ ꓠꓹ ꓟ꓾ ꓪꓴ-ꓢ ꓔꓯ ꓟꓬꓽ ꓠꓬꓲ ꓕꓱ ꓡꓰ ꓠꓹ ꓟ꓾ ꓬꓲ ꓔꓯ ꓕꓲ ꓠꓲꓹ ꓕꓲ ꓪꓺꓼ ꓐꓰ ꓫꓱꓹ ꓖꓶ ꓠꓹ ꓟ ꓕꓱ ꓡꓱ ꓫꓵꓽ ꓣꓳ ꓔꓯ ꓚꓰꓼ ꓔ ꓥ꓿ ꓕꓱ ꓡꓱ ꓫꓵꓽ ꓟꓽ ꓙꓽ ꓜꓲꓼˍ ꓟ ꓑꓶꓸ ꓓꓴ ꓕꓲ ꓖ ꓕꓲ ꓖ ꓗꓪ ꓕꓱ ꓡꓱ ꓫꓵꓽ ꓬꓰ ꓡ꓿ ꓥ ꓠꓬ ꓪꓽ ꓘꓴ ꓦꓲ ꓗꓪ ꓚꓲ ꓐꓶ ꓛꓲ ꓟꓽ ꓓ꓾ ꓚꓲ ꓐꓶ ꓛꓲ ꓢꓲ ꓫꓱꓸ ꓖꓶ ꓐꓯ ꓠꓴ ꓟ ꓠꓽ ꓠꓬ ꓓ-ꓪꓵ ꓦꓬꓼ ꓠꓬꓲ ꓗꓪ ꓢꓲ ꓥ ꓣꓱꓽ ꓛꓰ ꓦꓬꓼ ꓠꓬꓲ ꓗꓪ ꓠꓽ ꓚꓲ ꓐꓶ ꓛꓲ ꓟꓽ ꓓ ꓐꓯˍ ꓟ ꓟꓲ ꓓꓳ ꓡ ꓗꓴ꓿ ꓝꓴꓲ ꓟ ꓬꓲ ꓟꓽ ꓫꓵ ꓡꓯ ꓮ ꓟꓶ ꓬꓰ ꓢꓲ ꓒꓽ ꓬꓰ-ꓢꓴ ꓠꓬ ꓮꓽ ꓙꓵ ꓐꓶ ꓖꓳ ꓡꓱ ꓐꓱ ꓡꓯ ꓠꓴ ꓟꓽ ꓑ ꓙꓽ꓿ ꓬꓳ-ꓦ ꓕꓳ ꓶ 19 ꓕꓱ 30 ꓝꓲꓸ ꓗꓪ ꓬꓰ-ꓢꓴ ꓬꓰ ꓓꓳ ꓡꓰ ꓟ ꓔꓯ ꓠꓴ ꓫꓵꓽ ꓬꓰ ꓗꓴꓸ ꓢꓲ ꓡ꓿ ꓝꓴꓲ ꓬꓲ ꓟꓽ ꓛꓵ ꓮꓽ ꓙꓵ ꓖꓽ ꓖꓶ ꓗꓷꓳ꓿ ꓕꓱ ꓡꓱ ꓟꓸ ꓢꓴˍ ꓟꓲ ꓓꓳ ꓡ꓿ ꓖꓳ ꓡꓱ ꓥ ꓟꓲ ꓢꓲꓽ ꓫꓬ ꓕꓳ ꓗꓪ ꓟ-ꓕꓲ ꓕꓳ ꓶ 5 ꓕꓱ ꓗꓪ ꓔꓲ ꓖꓴ ꓗꓪ ꓔꓲ ꓬꓰ ꓕꓯ ꓠꓴ ꓬꓲꓼ ꓠꓴ ꓠꓬꓲ ꓠꓲꓽ ꓟ ꓫꓸ ꓖꓴ ꓙꓳˍ ꓠꓬ ꓳꓸ ꓟꓽ ꓟꓶꓸ ꓕꓯ ꓛꓬꓻ ꓖꓴ ꓬꓲ ꓢꓲ ꓪꓴꓸ ꓕꓽ ꓔꓲ ꓡꓯꓼ ꓐꓯꓳ꓿ ꓮ ꓡꓲ ꓕꓲ ꓖ ꓕꓲ ꓫꓸ ꓕꓲ ꓫꓸ ꓤ ꓗꓪ ꓕꓱ ꓡꓱ ꓐꓰ ꓟꓸ ꓡꓯꓼ ꓟꓲ ꓟꓸ ꓡꓯꓼ ꓟꓲ ꓘꓳꓽ ꓪꓴꓸ ꓖꓰ ꓡ ꓟ ꓔꓯ ꓥ ꓟꓲ ꓮꓽ ꓘꓶꓹ ꓐꓰ ꓮꓽ ꓘꓶꓹ ꓧꓪꓸ ꓛꓲ ꓢꓲ ꓠꓲ ꓕꓲ ꓕꓶꓻ ꓵ ꓥꓳ ꓪꓴꓸ ꓡꓰ ꓐꓯ ꓟꓽ ꓓ꓿ ꓮ ꓡꓲ ꓥ ꓟꓲ ꓬꓲ ꓜꓲ ꓬ-ꓗꓴ 1 ꓕꓱ 19 ꓝꓲꓸ ꓗꓪ ꓐꓯ ꓕꓯ ꓠ ꓠꓹ ꓟ ꓗꓪ ꓠꓲꓹ ꓞ ꓢꓲ ꓓꓵꓽ ꓙ ꓖꓪꓽ ꓠꓬꓲ ꓢꓲ ꓒꓳꓹ ꓖꓶˍ ꓟ ꓗꓪ ꓙ ꓜ ꓬꓰ ꓐꓯ ꓥ꓿ ꓗꓪ ꓗꓹ ꓟ ꓑꓶꓸ ꓓꓴ ꓠꓬꓲꓸ ꓟꓲ ꓣꓳ ꓜꓶ ꓣꓳ ꓦꓬꓼ ꓠꓬꓲ ꓗꓪ ꓥ ꓟꓲ ꓟꓸ ꓒꓬꓽ ꓟ ꓬꓲ ꓫꓵꓹ ꓙ ꓟꓬꓹ ꓡ ꓕꓯ ꓠ ꓠꓹ ꓟ ꓗꓪ ꓠꓬ ꓙꓲ ꓙꓲ ꓠ ꓠꓹ ꓦ꓿ ꓖꓳ ꓡꓱ ꓥ ꓟꓲ ꓵ ꓟ ꓠꓲ ꓕꓽ ꓐꓯ꓾ ꓥ ꓡꓯꓼ ꓟ ꓠꓲ ꓕꓽ ꓐꓯ꓾ ꓚꓬꓹ ꓠꓬꓲ ꓢꓲ ꓚꓬꓹ ꓠꓬꓲ ꓢꓲ ꓞꓳ ꓟꓴꓽ ꓞꓳ ꓔꓲ ꓢꓲꓽ ꓡꓰˍ ꓥꓳ ꓐꓯ ꓫꓵꓻ ꓡ ꓥ ꓣꓳ꓿ ꓜꓽ ꓖꓴ ꓜꓽ ꓡꓯꓸ ꓢꓲꓽ ꓡꓰˍ ꓥꓳ ꓐꓯ ꓠꓬ ꓐꓲ ꓓꓳ ꓫꓸ ꓔꓳ ꓡꓰˍ ꓥꓳ꓿ ꓮ ꓕꓯ ꓠꓬꓲꓸ ꓟꓲ ꓞꓳ ꓟꓴꓽ ꓞꓳ ꓔꓲ ꓡꓳꓼ ꓡ ꓢꓴ ꓥ ꓠꓬ ꓦ ꓗꓪ ꓔꓲ ꓢꓴ ꓐꓴ ꓠꓽ ꓕꓲ ꓜꓴꓻ ꓟ ꓟꓽ ꓥ ꓢꓶꓽ ꓐꓷ ꓐꓯ ꓢꓲ ꓠꓱꓸ ꓐꓯꓼ ꓪꓽ ꓘꓴ ꓦꓲ ꓕꓲ ꓟ ꓗꓪ ꓕꓲ ꓚꓱꓽ ꓟ ꓢꓲ ꓐꓷ ꓐꓯ ꓢꓲ ꓖꓲ ꓗꓷ ꓕꓽ ꓠꓽ ꓡꓽ ꓡ ꓟꓽ ꓠ꓾ ꓚꓱꓹ ꓡ ꓟꓽ ꓠ꓾ ꓫꓸ ꓔꓳ ꓠꓲ ꓮ ꓡꓲ ꓥ ꓟꓲ ꓖ ꓡꓽ ꓡ ꓟꓽ ꓠ꓿ ꓫꓸ ꓪ ꓕꓱ ꓛꓱꓽ ꓠꓬ ꓕꓱ ꓐꓯˍ ꓦꓲ ꓢꓲ ꓒꓽ ꓦꓲ ꓢꓲ ꓟ ꓐꓯ ꓡꓯꓽ ꓘꓳˍ ꓕꓯ ꓮꓽ ꓐꓽ ꓮ ꓟ ꓦꓲ ꓗꓪ ꓡꓽ ꓙꓬ ꓕꓯ ꓥ ꓣꓳ ꓦꓲ ꓢꓲ ꓒꓽ ꓣꓳ ꓔꓯ ꓟꓽ ꓙꓲ ꓢꓲ ꓓꓶꓽ ꓡ ꓕꓽ ꓮꓽ ꓐꓽ ꓮ ꓟ ꓦꓲ ꓗꓪ ꓡꓽ ꓬꓰ ꓕꓽ ꓗꓹ ꓘꓶꓽ ꓟ ꓗꓹ ꓘꓶꓽ ꓟꓸ ꓟꓳꓽ ꓟ ꓖꓽ ꓓꓴ ꓟ ꓠꓽ ꓕꓲ ꓫꓵꓽ ꓛꓬ ꓕꓲ ꓡꓯꓼ ꓝꓲꓸ ꓕꓲ ꓔꓳ ꓛꓬ ꓕꓲ ꓖꓽ ꓢꓲ ꓠꓲ ꓞꓼ ꓓꓳ ꓬꓰ ꓓꓻ ꓙꓳ꓿ ꓳ ꓥ ꓟꓲ ꓝꓮꓲ ꓕꓲ ꓧꓪꓸ ꓚꓱꓹ ꓬꓲꓼ ꓡ ꓓꓴ ꓟ ꓠꓽ ꓕꓲ ꓦꓲ ꓳ ꓓꓵꓽ ꓢꓯꓼ ꓡꓯꓼ ꓗꓷ ꓢꓲ ꓮ ꓡꓲ ꓡꓱꓼ ꓡꓲ ꓡꓱꓼ ꓡꓱꓼ ꓓꓵꓽ ꓡ ꓟꓽ ꓓ ꓡꓲ ꓔ ꓚꓰꓼ ꓙꓳ꓿ ꓮ ꓕꓯ ꓠꓬ ꓳ ꓟ ꓠꓽ ꓠꓲ ꓬꓲ ꓜꓲ ꓟꓽ ꓓꓵꓽ ꓙꓽ ꓙ ꓞꓲ ꓔꓷꓹ ꓕꓽ ꓠꓲ ꓦꓬꓼ ꓑ ꓠꓯ ꓫꓸ ꓔꓳ ꓠꓲ ꓡꓽ ꓬꓲ ꓡꓽ ꓡ ꓟꓽ ꓑꓶꓸ ꓬꓲ ꓖꓳ ꓡꓱ ꓢꓲꓽ ꓡꓰ ꓥ ꓟꓲ ꓠꓬꓲꓸ ꓟꓲ ꓦ ꓡꓱ ꓚꓱꓹ ꓕꓱ ꓟ ꓗꓪ ꓥ ꓟꓲ ꓕꓲ ꓜꓴ ꓟꓽ ꓥ ꓐꓴ ꓕꓲ ꓟꓽ ꓢꓷꓸ ꓐꓴ ꓖꓳ ꓟꓽ ꓢꓷꓸ ꓐꓴ ꓐꓯ ꓢꓲ ꓠꓲ ꓪꓴꓸ ꓓꓵ ꓠꓬꓲꓽ ꓐꓶꓽ ꓠꓬꓲ ꓢꓴ ꓡꓱ ꓡꓱ ꓔ ꓦꓬꓼ ꓐ ꓔ ꓑꓳꓸ ꓡꓱꓼ ꓡ ꓡ ꓠꓹ ꓟ ꓐꓱ ꓠꓽ ꓮ ꓡꓲ ꓥ ꓟꓲ ꓮꓽ ꓘꓶꓸ ꓡꓱꓼ ꓡꓱꓼ ꓫꓸ ꓪ ꓫꓵꓽ ꓗ ꓡ꓿ ꓚꓵ ꓬꓲꓼ ꓔꓲ ꓗꓷ ꓡ ꓟꓽ ꓚꓰꓼ ꓐꓯ ꓘꓶꓽ ꓐꓯ ꓗꓷ ꓒꓳꓹ ꓟꓽ ꓚꓰꓼ ꓐꓯˍ ꓟ ꓑꓶꓸ ꓓꓴ ꓪꓴꓸ ꓔ ꓕꓯ ꓪꓴꓸ ꓟ ꓔꓯ ꓙꓽ ꓜꓲ ꓡ ꓠꓹ ꓟ ꓐꓱ ꓘꓴ ꓜꓲ ꓞꓳ ꓗꓪ ꓣꓳ ꓠꓲ ꓟꓸ ꓒ ꓦꓵ ꓢꓲ ꓠꓲ ꓬꓲ ꓙ ꓖꓶ ꓤ ꓢꓲ ꓠꓲ ꓣꓳ ꓠꓲ ꓦꓵ ꓦ ꓟ ꓠꓬ ꓬꓲ ꓬꓰ ꓗ ꓢꓴ ꓡꓳꓸ ꓢꓴ ꓙꓽ ꓜꓲ ꓡꓰ ꓙꓳ ꓢꓴ ꓕꓲ ꓟ ꓥꓳ꓿ ꓛꓳꓽ ꓙꓳ ꓢ ꓗꓪ ꓡ ꓕꓲ ꓟ ꓟꓽ ꓔꓱꓹ ꓟ ꓠꓬ ꓮ ꓗꓪ ꓑꓲ ꓡ ꓙꓳ ꓗꓪ ꓑꓲ ꓡ ꓐꓯˍ ꓟ ꓔꓯ ꓬꓲꓼ ꓠꓬꓲꓸ ꓖꓶ ꓢꓴ ꓟꓽ ꓬꓲꓼ ꓠꓬꓲꓸ ꓖꓶ ꓢꓲ ꓠꓲ ꓖꓪ ꓙꓰ ꓥꓳ ꓐꓯ ꓠꓬ ꓬꓲꓼ ꓠꓬꓲꓸ ꓖꓶ ꓢꓴ ꓟꓽ ꓟꓯꓻ ꓠꓽ ꓔ ꓞꓳ ꓤ ꓢꓯꓼ ꓟꓬ ꓟ ꓮ ꓡꓲ ꓗꓹ ꓠꓬꓲ ꓠꓬꓲꓸ ꓟꓲ ꓣꓳ ꓥ ꓟꓲ ꓪꓴ-ꓢ ꓘꓴ ꓢꓯꓼ ꓙꓲ-ꓣꓴ ꓓꓴ ꓡ ꓕꓯ ꓟꓸ ꓒꓬꓽ ꓢꓴ ꓧꓳꓽ ꓪꓴꓸ ꓢꓴ ꓕꓱ ꓡꓱ ꓫꓵꓽ ꓦ ꓗꓪ ꓟ ꓠꓻ ꓓꓱꓽ ꓠꓻ ꓧꓶ ꓐꓯ ꓓꓻ ꓥꓳ ꓥ꓿ ꓟꓽ ꓔꓱꓹ ꓟ ꓟꓸ ꓟꓲ ꓟꓸ ꓢꓴ ꓠꓬ ꓦ ꓗꓪ ꓟ ꓠꓻ ꓓꓱꓽ ꓠꓻ ꓧꓶ ꓡ ꓕꓯ ꓗꓽ ꓙ ꓠꓹ ꓟ ꓐꓱ ꓟ ꓠꓬ ꓗꓹ ꓘꓶꓽ ꓦꓴ ꓠꓬꓹ ꓢꓴ꓾ ꓡꓳ ꓒꓱ ꓗꓹ ꓘꓶꓽ ꓗꓪ ꓦꓴ ꓠꓬꓹ ꓢꓴ꓾ ꓪꓴ-ꓢ ꓚꓳ ꓑꓸ ꓚꓳ ꓟ ꓐꓴ ꓕꓲ ꓜꓴꓽ ꓟ ꓥ ꓪ꓿ ꓖꓳ ꓡꓱ ꓥ ꓟ ꓑꓶꓸ ꓓꓴ ꓕꓲ ꓕꓲ-ꓟꓳ-ꓕꓲ ꓪꓴꓽ ꓕꓳ ꓶ 5 ꓕꓱ 17 ꓝꓲꓸ ꓗꓪ ꓡꓳꓸ ꓠꓬꓹ ꓕꓯ ꓬꓲ ꓜꓲ ꓐꓰ ꓧꓳꓽ ꓗꓴˍ ꓟ ꓟꓲꓽ ꓡꓳꓸ ꓢꓴ ꓔꓯ ꓠꓬ ꓠꓬꓲꓽ ꓝꓸ ꓒꓵꓽ ꓙꓲꓽ ꓙꓳˍ ꓡꓳ ꓐꓯˍ ꓟ ꓠꓬ ꓕꓱ ꓟ ꓪꓴꓸ ꓠꓬꓲ ꓐꓯ ꓥ꓿ ꓠꓱꓸ ꓐꓯꓼ ꓔꓯ ꓒꓵꓽˍ ꓟ ꓢꓲ ꓟꓽ ꓞꓲ ꓪꓴ-ꓢ ꓬꓲ ꓐꓯ ꓘꓶꓽ ꓗꓪ ꓐꓰ ꓐꓯ ꓖꓶ ꓡ ꓕꓯ ꓬꓲ ꓜꓲ ꓐꓰ ꓠ ꓡꓳꓹ ꓒꓵꓽ ꓛꓳ ꓢꓴ ꓬꓰ ꓐꓯˍ ꓟ ꓕꓱ ꓡꓱ ꓐꓰ ꓣꓳ ꓔꓯ ꓕꓱ ꓡꓱ ꓐꓯ ꓖꓶ ꓡ꓿ ꓔꓯ ꓥꓳꓽ ꓕꓲ ꓟ ꓓꓵꓽ ꓙꓽˍ ꓕꓯ ꓕꓱ ꓡꓱ ꓓꓵꓽ ꓙꓽ ꓓꓴ ꓙꓳˍ꓿ ꓓꓳ ꓙꓰ ꓕꓳ ꓶ 32 ꓕꓱ꓾ 32 ꓕꓱ 26꓾ 29 ꓝꓲꓸ ꓠꓯꓸꓼ ꓗꓪ ꓡꓳꓸ ꓠꓬꓹ ꓕꓯ ꓟꓳ-ꓫꓲ ꓢꓲ-ꓠ ꓪꓽ ꓚꓲ ꓗꓪ 40 ꓠꓬꓲ ꓟꓶ ꓫꓵ ꓡꓰ ꓕꓯ ꓫꓵꓻ ꓠꓬꓲꓽ ꓔꓯ ꓪꓴꓸ ꓓꓵ ꓕꓵꓼ ꓠꓲꓹ ꓧꓶꓽ ꓩꓴ ꓗꓷ ꓪ꓿ ꓟꓳ-ꓫꓲ ꓥ ꓟꓲ ꓚꓱꓹ ꓬꓲꓼ ꓡ ꓢꓲ ꓠꓲ ꓙꓵꓽ ꓗ ꓒꓯꓸ ꓠꓬꓲꓽ ꓒꓯꓸ ꓟ ꓖꓼ ꓙꓵꓽ ꓡꓳ ꓧꓶꓽ ꓩꓴ ꓖꓴ ꓪ꓿ ꓮ ꓕꓯ ꓠꓲꓹ ꓟ ꓞꓹ ꓠꓲ ꓢꓯꓼ ꓖꓶ ꓦ ꓠꓬꓲ ꓟꓽ ꓟꓶ ꓔ ꓕꓽ ꓟꓳ-ꓫꓲ ꓮꓸ ꓫꓵ ꓐꓯˍ ꓐꓯ ꓕꓽ ꓠꓬꓲ ꓟꓳ-ꓫꓲ ꓠꓬ ꓪꓴ-ꓢ ꓚꓳ ꓑꓸ ꓥꓳ꓿ ꓪꓴ-ꓢ ꓬꓲ ꓝꓲ ꓓꓴ ꓖꓳ ꓡꓱ ꓗꓴ ꓡ ꓕꓯ ꓬꓲ ꓠꓲ ꓐꓯ ꓓꓴ ꓟ ꓠꓲ ꓮꓽ ꓟ ꓬꓲꓻ ꓧꓳꓽ ꓧꓪꓽ ꓕꓲ ꓛꓱꓽ ꓗꓪ ꓦꓰꓼ ꓠꓲꓹ ꓫꓵ ꓢꓴ ꓠꓬ ꓕꓲ ꓛꓱꓽ ꓦꓰꓼ ꓡꓯ ꓐꓰ ꓕꓱ ꓡꓱ ꓘꓴ ꓩꓴ ꓡ ꓪ꓿ ꓬꓲꓻ ꓧꓳꓽ ꓧꓪꓽ ꓕꓲ ꓛꓱꓽ ꓗꓪ ꓔ ꓠꓲꓹ ꓫꓵ ꓢꓴ ꓡꓯꓹ ꓦ ꓐꓯ ꓕꓯ ꓡꓱꓽ ꓬꓰ ꓡ ꓞꓳ ꓕꓲ ꓜꓴꓻ ꓟ ꓙꓲꓽ ꓙ ꓧꓳꓽ ꓙꓳ ꓮ ꓣꓷꓽ ꓐꓰ ꓟꓳ-ꓫꓲ ꓐꓴ ꓕꓲ ꓛꓱꓽ ꓗꓪ ꓦꓰꓼ ꓡ ꓪ ꓙꓳ꓿ ꓠꓱꓸ ꓐꓯꓼ ꓢꓴ ꓠꓬ ꓟꓽ ꓦꓰꓼ ꓡ ꓙꓳ꓿ ꓮ ꓕꓽ ꓟꓽ ꓦꓰꓼ ꓡ ꓕꓽ ꓠꓯ ꓫꓵꓻ ꓠꓬꓲꓽ ꓔꓯ ꓪꓴꓸ ꓓꓵ ꓕꓵꓼ ꓗꓴ ꓗꓸ ꓠꓯ ꓐꓰ ꓠꓬꓲ ꓫꓵꓽ ꓥ ꓪ꓿ ꓠꓴ ꓪꓽ ꓠꓬ ꓐꓽ ꓥꓶ ꓔꓯ ꓮꓸ ꓕꓽ ꓔꓯ ꓠꓴ ꓬꓲꓼ ꓠꓴ ꓠꓬꓲ ꓔꓯ ꓟꓶ ꓔꓶꓸ ꓦꓲ ꓥ ꓕ ꓑꓳꓸ ꓗꓪ ꓡꓱꓼ ꓖꓰ ꓢꓲ ꓑꓱꓽ ꓤ ꓑꓱꓽ ꓬꓲ ꓧꓶꓽ ꓗꓴ ꓕꓳ ꓛꓲ ꓖꓰ ꓐꓯ ꓠꓴ ꓟ ꓖꓳ ꓐꓳ ꓛꓲ ꓠꓲ ꓔ ꓐꓳ ꓛꓲ ꓠꓲ ꓙꓲ ꓙꓲ ꓛꓲ ꓐꓯ ꓠꓴ ꓟ ꓕꓱ ꓡꓱ ꓕꓳ ꓪꓽ ꓟ ꓖꓶ ꓩꓴ ꓡ꓿ ꓖꓳ ꓕꓲ ꓠꓬꓲ ꓗꓪ ꓢ ꓔꓴ ꓛꓲ ꓢꓰꓼ ꓖꓴ ꓪ꓿ ꓡꓱꓽ ꓬꓲ ꓡ ꓞꓳ ꓠꓲ ꓛꓲ ꓢꓰꓼ ꓠꓴ ꓟ ꓪꓴꓸ ꓡꓯꓼ ꓟꓲ ꓡꓱꓽ ꓬꓲ ꓡ ꓞꓳ ꓟꓲ ꓕꓲ ꓣꓳ ꓣꓳ ꓔꓯ ꓫꓵꓽ ꓖꓳ ꓢꓯꓼ ꓜꓴ ꓟ ꓖꓶ ꓛꓲ ꓡꓳ ꓪꓴꓸ ꓫꓵꓽ ꓪꓴꓸ ꓫꓬ ꓠꓲ ꓮ ꓡꓯ ꓪꓴꓸ ꓡꓰ ꓢ ꓔꓴ ꓫꓵꓽ ꓮꓸ ꓫꓵ ꓪꓴꓸ ꓠꓬꓲ ꓥ ꓐꓯ ꓔꓯ ꓪꓴ-ꓢ ꓕꓲ ꓛꓱꓽ ꓗꓪ ꓦꓬꓼ ꓥꓳ ꓐꓯ ꓠꓬ ꓧꓪ ꓡꓰ ꓚꓱꓹ ꓖꓳ ꓡꓱ ꓥ ꓪ ꓑꓶꓸ ꓓꓴ ꓡꓱꓽ ꓬꓲ ꓡ ꓞꓳ ꓠꓴ ꓪꓽ ꓠꓽ ꓠꓲ ꓥꓪ ꓕꓲ ꓛꓱꓽ ꓗꓪ ꓔ ꓢꓴ ꓥ ꓐꓷ ꓫꓵꓻ ꓠꓬꓲꓽ ꓔꓯ ꓪꓴꓸ ꓓꓵ ꓟꓽ ꓕꓱ ꓪꓴꓸ ꓓꓵ ꓕꓱ ꓥꓳꓽ ꓡꓰ ꓥ ꓟꓲ ꓚꓱꓹ ꓬꓲꓼ ꓡ ꓢꓲ ꓠꓲ ꓥꓪ ꓕꓲ ꓛꓱꓽ ꓗꓪ ꓦꓰꓼ ꓡ ꓗꓴꓸ ꓢꓲꓽ ꓐꓷ ꓠꓲꓹ ꓟ ꓡꓶꓸ ꓗꓴꓸ ꓢꓲꓽ ꓐꓷ ꓠꓬꓲꓸ ꓟꓲ ꓗꓪ ꓐꓰ ꓗꓳꓸ ꓐꓳ ꓠꓬ ꓡꓱꓽ ꓬꓲ ꓡ ꓞꓳ ꓐꓯ ꓘꓶꓽ ꓟꓽ ꓙꓳ ꓠꓬ ꓠꓴ ꓪꓽ ꓕꓲ ꓜꓴꓻ ꓔꓯ ꓕꓲ ꓘꓶꓹ ꓟꓽ ꓠ ꓠꓹ ꓐꓯ ꓗꓪ ꓛꓲ ꓪꓴ-ꓢ ꓕꓱ ꓡꓱ ꓐꓯ ꓗꓷꓳ꓿ ꓖꓳ ꓡꓱ ꓠꓬꓲ ꓙꓵꓽ ꓗ ꓦꓬꓼ ꓠꓬꓲ ꓠꓯꓸꓼ ꓗꓪ ꓠꓬ ꓡꓱꓽ ꓬꓲ ꓡ ꓞꓳ ꓠꓲ ꓣꓳꓽ ꓠꓬ ꓮ ꓣꓳ ꓢꓲ ꓙꓰ ꓮꓸ ꓠꓬꓲꓽ ꓢꓲ ꓙꓰ ꓡꓱꓽ ꓬꓲ ꓡ ꓞꓳ ꓔꓲ ꓒ ꓟꓲꓽ ꓙꓬ ꓗꓪ ꓢꓲ ꓖꓰ ꓢꓲ ꓠꓲ ꓪꓴꓸ ꓗꓪ ꓔꓯꓽ ꓩꓴ ꓠ ꓔ ꓥꓳ꓿ ꓮ ꓕꓯ ꓬꓲ ꓪꓽ ꓠꓲ ꓪꓴ-ꓢ ꓔꓯ ꓪꓽ ꓘꓴ ꓡ ꓕꓯ ꓪꓴ-ꓢ ꓖꓶ ꓠ ꓠꓹ ꓠꓴ ꓓ ꓠꓴ ꓪꓽ ꓘꓴ ꓪꓴ-ꓢ ꓟꓽ ꓠ ꓠꓹ ꓪꓴꓸ ꓡꓰ ꓔ ꓕꓲ ꓞꓲ ꓟꓽ ꓥ ꓪ꓿ ꓙꓵꓽ ꓗ ꓦꓬꓼ ꓠꓬꓲ ꓠꓯꓸꓼ ꓗꓪ ꓡꓱꓽ ꓬꓲ ꓡ ꓞꓳ ꓠꓬ ꓪꓴ-ꓢ ꓑ ꓕꓲ ꓗꓪ ꓬꓲ ꓕꓲ ꓫꓵꓻ ꓗꓪ ꓚ ꓙ ꓢꓴ ꓔꓲ ꓒ ꓟꓲꓽ ꓐꓬꓱꓼ ꓘꓶꓽ ꓟꓯꓻ ꓢꓴ ꓒꓬꓱꓼ ꓡꓺꓳ꓿ ꓮ ꓕꓯ ꓠꓬ ꓞꓲ ꓐꓱ ꓕꓲ ꓐꓱ ꓟ ꓜꓽ ꓢꓴˍ ꓟꓲ ꓒꓬꓱꓼ ꓡ꓿ ꓬꓲ ꓫꓵꓹ ꓙꓰ ꓧꓳꓽ ꓪꓴꓸ ꓟꓴ ꓢꓴ ꓕꓱ ꓡꓱ ꓒꓬꓱꓼ ꓡ ꓝꓲ꓿ ꓮꓸ ꓫꓵ ꓪꓴꓸ ꓠꓬꓲ ꓥ ꓡ꓿ ꓪꓴ-ꓢ ꓕꓲ ꓛꓱꓽ ꓗꓪ ꓦꓬꓼ ꓠꓴ ꓠꓲꓹ ꓡꓶꓽ ꓕꓲ ꓛꓱꓽ ꓗꓪ ꓦꓬꓼ ꓚꓲ ꓛꓬ ꓠꓲꓹ ꓡꓶꓽ ꓕꓲ ꓛꓱꓽ ꓠꓯꓸꓼ ꓗꓪ ꓫ ꓑꓬ ꓖꓴ ꓕꓲ ꓛꓱꓽ ꓗꓪ ꓟꓽ ꓥ ꓟ ꓪꓴ-ꓢ ꓔꓯ ꓐꓰ ꓧꓹ ꓙꓰ ꓠꓬ ꓣꓳ ꓐꓱ ꓶ ꓠꓬ ꓙꓲ ꓣꓳ ꓓꓴ ꓥ ꓪ꓿ ꓮ ꓟꓶ ꓣꓳ ꓜꓶꓻ ꓣꓳ ꓦꓬꓼ ꓠꓬꓲ ꓗꓪ ꓥ ꓟꓲ ꓬꓲ ꓫꓵꓽ ꓬꓲ ꓙꓰ ꓟꓲꓽ ꓕꓯꓽ ꓢꓲ ꓗꓪ ꓘꓳ ꓫꓵꓼ ꓕꓲ ꓠꓬꓲ ꓟ ꓗꓪ ꓟꓸ ꓟ ꓓ-ꓪꓵ ꓦꓲ ꓢꓲ ꓟ ꓠꓲ ꓟꓸ ꓟꓲ ꓟ ꓕꓱ ꓡꓱ ꓚ ꓡ ꓪ꓿ ꓕꓽ ꓙꓳ ꓕꓽ ꓙꓳ ꓐꓯ ꓟꓽ ꓙꓳ ꓙꓳ ꓟꓸ ꓟꓲ ꓝꓲꓸ ꓟ ꓔꓯ ꓫꓵ ꓠꓬꓲ ꓛꓬ ꓛꓲ ꓐꓳ ꓒꓵꓽ ꓪ ꓡ ꓢꓲ ꓠꓲ ꓣꓳ ꓔꓯ ꓡꓯꓽ ꓘꓪ ꓡꓳ ꓟꓽ ꓥ ꓡ꓿ ꓖꓳ ꓡꓱ ꓥ ꓕꓯ ꓠꓬꓲꓸ ꓟꓲ 2020 ꓘꓳꓼ ꓠꓯꓸꓼ ꓗꓪ ꓠꓽ ꓮ ꓡꓲ ꓥ ꓟꓲ ꓬꓲ ꓫꓵꓹ ꓙꓰ ꓑ ꓙꓽ ꓡ ꓥꓳ ꓐꓯˍ ꓟ ꓪꓴ-ꓢ ꓢꓷꓸˍ ꓟ ꓑꓶꓸ ꓓꓴ ꓬꓲ ꓟꓲꓽ ꓬꓰ ꓢꓴ ꓔꓯ ꓠꓲꓹ ꓟ ꓠꓯꓸꓼ ꓗꓪ ꓬꓲꓼ ꓠꓬꓲꓸ ꓖꓶ ꓢꓲ ꓠꓲ ꓮꓽ ꓟꓬꓹ ꓫꓵꓽ ꓙꓳ ꓟꓽ ꓛꓵˍ ꓟ ꓪꓴ-ꓢ ꓠꓯꓸꓼ ꓗꓪ ꓕꓶꓻ ꓕꓶꓻ ꓔꓬ ꓟ ꓐꓯˍ ꓟ ꓣꓳ ꓔꓯ ꓬꓲꓼ ꓠꓬꓲꓸ ꓖꓶˍ ꓟ ꓟꓲ ꓟꓽ ꓠꓽ ꓠꓽ ꓓꓵꓽ ꓙ ꓛꓲ ꓝꓲ ꓠꓽ ꓔ ꓥ꓿ ꓪꓰ ꓠꓬꓲ ꓮ ꓡꓲ ꓫꓵꓽ ꓙꓲ ꓣꓳ ꓓꓴ ꓙꓳˍ ꓥ ꓟꓲ ꓠꓲꓹ ꓟ ꓟꓽ ꓦ ꓡꓱ ꓢꓴ ꓐꓴ ꓠꓲꓹ ꓟ ꓫꓸ ꓟ ꓡꓰ ꓐꓰ ꓟꓽ ꓦ ꓡꓱ ꓢꓴ ꓐꓴ ꓓꓵꓽ ꓙ ꓟꓬꓽˍ ꓟ ꓡꓰ ꓐꓰ ꓟꓽ ꓦ ꓥꓳ ꓡꓳꓸ ꓓꓴ ꓟꓽ ꓙꓳ ꓢꓴ ꓮ ꓡꓲ ꓬꓰ ꓢꓲ ꓮ ꓡꓲ ꓬꓰ ꓢꓲ ꓐꓯ ꓢꓲ ꓠꓲ ꓖꓪ ꓔꓷꓹ ꓠꓬꓲ ꓔꓷꓹ ꓔ ꓟ ꓡꓰ ꓐꓰ ꓣꓳ ꓠꓲꓹ ꓟ ꓠꓬ ꓢꓴ ꓡꓳꓽ ꓡꓰ ꓔ ꓔ ꓪꓴ-ꓢ ꓠꓯꓸꓼ ꓗꓪ ꓕꓶꓻ ꓕꓶꓻ ꓔꓬ ꓪꓴ-ꓢ ꓔꓯ ꓟꓽ ꓪꓴ-ꓢ ꓠꓲꓹ ꓒꓴ ꓡꓰ ꓝꓲˍ ꓟ ꓠꓯꓸꓼ ꓗꓪ ꓞꓳ ꓙꓳ ꓢꓯꓸ ꓔꓬ ꓪꓴꓸ ꓕꓯ ꓠꓬ ꓣꓳ ꓫ ꓑꓬ ꓖꓴ ꓠꓬ ꓖꓳ ꓟ ꓥꓳ꓿ ꓪꓴ-ꓢ ꓓꓴ ꓡꓯꓼ ꓠꓯꓸꓼ ꓗꓪ ꓡꓱꓼ ꓔꓬ ꓕꓱ ꓟ ꓓꓯꓽ ꓢꓲ ꓗꓪ ꓕꓶˍ ꓟ ꓠꓬ ꓮꓸ ꓫꓵ ꓠꓲꓹ ꓟꓽ ꓙꓳ ꓪ꓿ ꓠꓬꓲꓸ ꓟꓲ ꓣꓳ ꓙꓻ ꓡꓯꓽ ꓘꓳ ꓗꓷˍ ꓟ ꓠꓬ ꓙꓲ-ꓣꓴ-ꓓꓴ ꓡ ꓕꓯ ꓫ ꓑꓬ ꓖꓴ ꓠꓽ ꓠꓲ ꓪꓴ-ꓢ ꓠꓯꓸꓼ ꓗꓪ ꓡꓱꓼ ꓔꓬ ꓟ ꓪꓴ-ꓢ ꓔꓯ ꓠꓲꓹ ꓟ ꓟꓽ ꓫꓸ ꓡꓰ ꓝꓲˍ ꓟ ꓥ ꓠꓬ ꓘꓴ ꓢꓴ ꓡꓳꓸ ꓜꓳ ꓦꓲ ꓗꓪ ꓐꓰ ꓡꓳꓸ ꓩꓴ ꓡ ꓟ ꓘꓴ ꓢꓴ ꓘꓴ ꓐꓵˍ ꓟ ꓢꓯꓼ ꓔꓯ ꓠ ꓠꓹ ꓢꓲ ꓙꓽ ꓖꓶ ꓧꓪꓸ ꓛꓲˍ ꓟ ꓕꓱ ꓟ ꓠꓽ ꓙꓲ-ꓣꓴ-ꓓꓴ ꓗꓪ ꓐꓰ ꓡꓲ ꓖꓶ ꓚꓱꓹ ꓥ ꓐꓷ ꓐꓯ ꓢꓲ ꓠꓲ ꓕꓱ ꓡꓱ ꓙꓻ ꓡꓯꓽ ꓘꓳˍ ꓟ ꓕꓱ ꓗꓪ ꓥꓳ꓿